ꓙꓲ-ꓢꓴ ꓧꓪ ꓧꓪ꓿ ꓠꓬꓲ ꓟꓲ ꓕꓱ ꓕꓲ ꓙꓵꓽ ꓗꓪ ꓣꓳ ꓝꓮꓲ ꓕꓲ ꓧꓪ ꓪꓴ-ꓢ ꓐꓯ ꓘꓶ ꓗꓪ ꓐꓰ ꓢꓳ ꓙ ꓡꓯꓽ ꓘꓳ ꓪ ꓠꓬꓲ ꓮꓽ ꓘꓶꓸ ꓗꓹ ꓛꓲ ꓡꓳ ꓥ꓿ ꓠꓴ ꓗꓹ ꓛꓲ ꓟꓽ ꓗꓹ ꓛꓲ꓾ ꓗꓹ ꓛꓲ ꓡꓳ ꓥ꓿ ꓪꓴ-ꓢ ꓐꓱ ꓶ ꓟꓲꓽ ꓬꓰˍ ꓟ ꓐꓰ ꓪꓴ-ꓢ ꓐꓱ ꓶ ꓢꓯꓸ ꓔꓬ ꓟ꓾ ꓪꓴ-ꓢ ꓠꓯꓸꓼ ꓗꓪ ꓔꓬ ꓟ ꓠꓬ ꓠꓲꓹ ꓘꓪꓽ ꓫꓵˍ ꓟ ꓠꓬ ꓕꓲ ꓡꓯꓼ ꓕꓲ ꓐꓯ ꓠꓹ ꓥꓳ ꓥ꓿ ꓗꓴꓷ ꓠꓬꓲꓸ ꓟꓲ ꓕꓱ ꓕꓲ ꓙꓵꓽ ꓗꓪ ꓣꓳ ꓙ ꓡꓯꓽ ꓘꓳ ꓠꓲꓹ ꓫꓵˍ ꓟ ꓠꓬ ꓠꓴ ꓠꓬ ꓮꓽ ꓟ ꓔꓯ ꓫꓱꓸˍ ꓡ ꓐꓯˍ ꓟ ꓖꓳ ꓕꓲ ꓘꓶꓽ ꓗꓪ ꓐꓰ ꓙ ꓡꓯꓽ ꓘꓳ ꓠꓲꓹ ꓫꓵˍ ꓥ꓿ ꓠꓴ ꓠꓬ ꓮꓽ ꓟ ꓔꓯ ꓫꓱꓸˍ ꓡ ꓐꓯ ꓕꓯ ꓠꓬ ꓮꓸ ꓫꓵ ꓕꓲ ꓟ ꓥ꓾ ꓠꓸ ꓠꓬꓲ ꓘꓶꓽ ꓕꓲ ꓟ ꓥꓳ ꓡꓯ ꓟꓽ ꓥ꓾ ꓠꓸ ꓠꓬꓲ ꓘꓶꓽ ꓕꓲ ꓟ ꓥꓳ꓿ ꓗꓷ ꓐꓯ ꓣꓳ ꓖꓳ ꓢꓪꓸ ꓠꓬꓲ ꓥ ꓮꓽ ꓟ ꓒꓬꓱꓽ ꓔꓯ ꓫꓱꓸˍ ꓠꓲ ꓣꓳ ꓕꓱ ꓢꓪꓸ ꓠꓬ꓿ ꓕꓱ ꓟ ꓔꓯ ꓐꓯ ꓑꓲ ꓡ ꓕꓯ ꓣꓳ ꓚꓲ ꓛꓬ ꓦꓲ ꓘꓴꓽ ꓔꓯ ꓢꓪꓸ ꓠꓬꓲꓳ꓿ ꓣꓳ ꓚꓲ ꓛꓬ ꓦꓲ ꓘꓴꓽ ꓔꓯ ꓐꓯ ꓑꓲ ꓡ ꓕꓯ ꓮꓽ ꓐꓽ ꓣꓱꓽ ꓢꓴ ꓮ ꓟ ꓣꓱꓽ ꓢꓴ ꓗꓪ ꓐꓰ ꓤ ꓠꓱ ꓤ ꓫꓵꓸ ꓤ ꓘꓶꓸ ꓦꓵꓻ ꓟꓶˍ꓿ ꓮ ꓡꓲ ꓠꓬ ꓬꓲ ꓪꓴꓸ ꓕꓲ ꓫꓵꓽ ꓠꓬ ꓥꓪ ꓕꓱ ꓡꓱ ꓐꓰ ꓢꓪꓸ ꓠꓬꓲ ꓕꓯ ꓟꓶꓽ ꓪꓴꓸ ꓟ ꓔꓲ ꓦꓵꓻ ꓡ ꓐꓰ ꓮꓽ ꓐꓽ ꓒꓬꓱꓽ ꓟ ꓙꓳˍ ꓐꓷˍ꓿ ꓮꓽ ꓔ ꓒ ꓟ ꓮꓸ ꓒꓴ ꓟ ꓔꓲ ꓦꓵꓻ ꓡ ꓐꓰ ꓠꓲ ꓮ ꓟ ꓒꓬꓱꓽ ꓟ ꓙꓳˍ ꓐꓷˍ꓿ ꓕꓱ ꓡꓱ ꓗꓹ ꓐꓷˍ꓿ ꓪꓴꓸ ꓟ ꓕꓲ ꓘꓶꓽ ꓥ꓿ ꓮꓽ ꓐꓽ ꓮ ꓟ ꓒꓬꓱꓽ ꓫꓱꓸˍ ꓟ ꓠꓬꓲꓽ ꓟ ꓕꓲ ꓟ ꓠꓬ ꓫꓸ ꓕꓱˍ ꓟ ꓖꓶ ꓕꓱ ꓡꓱ ꓥ ꓐꓷ꓿ ꓮꓽ ꓐꓽ ꓠꓬ ꓤ ꓤ ꓕꓱˍ ꓠꓬꓲ ꓤ ꓠꓱ ꓓꓶ ꓖ ꓤ ꓖꓼ ꓡꓳ ꓫꓵꓽ ꓖꓳ ꓕꓲ ꓙꓳˍ ꓐꓷˍ꓿ ꓮꓽ ꓐꓽ ꓟ ꓪꓽ ꓜꓽ ꓪꓽ ꓔ ꓤ ꓤ ꓠꓱ ꓕꓲ ꓗ ꓡ ꓐꓷˍ꓿ ꓕꓲ ꓐꓱ ꓠꓬꓲ ꓢꓲ ꓤ ꓪꓽ ꓜꓽ ꓪꓽ ꓗꓷ ꓕꓯ ꓘꓹ ꓖꓴꓽ ꓙꓱ ꓡꓰ ꓬꓲ ꓖꓳ ꓓꓱꓽ ꓟꓽ ꓑꓬ ꓕꓯ ꓬꓲ ꓢꓯꓼ ꓶꓸ ꓕꓯ ꓫꓵꓽ ꓟꓽ ꓙꓳˍ ꓠꓴ ꓪꓽ ꓟꓬꓱꓽ ꓙꓳˍ ꓟꓽ ꓥ꓿ ꓬꓲ ꓖꓳ ꓓꓱꓽ ꓟꓽ ꓑꓬ ꓕꓯ ꓬꓲ ꓢꓯꓼ ꓟ ꓕꓯ ꓪꓽ ꓜꓽ ꓪꓽ ꓕꓱ ꓡꓱ ꓫꓵꓽ ꓖꓶ ꓙꓳˍ ꓥ꓿ ꓮ ꓕꓯ ꓮꓽ ꓐꓽ ꓣꓱꓽ ꓢꓴ ꓮ ꓟ ꓣꓱꓽ ꓢꓴ ꓟꓯꓸ ꓬꓲ ꓞꓲꓼ ꓢꓲ ꓞꓲ ꓔ ꓐꓯ ꓡꓯꓹ ꓒꓬꓱꓽ ꓢꓲ ꓫꓵꓸ ꓢꓲ ꓔ ꓐꓯ ꓠꓬꓲ ꓕꓲ ꓧꓪꓹ ꓤ ꓠꓱ ꓓꓶ ꓖꓶ ꓢꓯꓼ ꓟ ꓞꓲ ꓞꓲ ꓕꓲ ꓡꓲ ꓓꓶ ꓔ ꓚꓰꓼ ꓐꓷˍ ꓕꓲ ꓬꓲ ꓕꓲ ꓟ ꓬꓲ ꓢꓯꓼ ꓔꓲ ꓟꓳ ꓮꓽ ꓐꓽ ꓟ ꓙꓱ ꓑꓯꓹ ꓟꓶˍ ꓓꓴ ꓟ ꓝꓮꓲ ꓕꓲ ꓫꓵꓽ ꓐꓯ ꓠꓬ ꓮꓽ ꓐꓽ ꓠꓬ ꓗꓹ ꓐꓯ ꓠꓬ ꓤ ꓠꓱ ꓓꓶ ꓖꓶ ꓓꓰ ꓔ ꓐꓷˍ꓿ ꓕꓲ ꓟ ꓠꓬꓲ ꓡ ꓞꓳ ꓬꓲ ꓫꓱꓹ ꓥ꓿ ꓮꓽ ꓐꓽ ꓟ ꓟ ꓢꓲ ꓜꓴ ꓖꓪ ꓡꓰ ꓘꓶꓸ ꓟꓳꓸ ꓤ ꓠꓬ ꓤ ꓠꓱ ꓓꓶ ꓖꓳ ꓡꓱ ꓡꓱ ꓬꓲ ꓢꓯꓼ ꓕꓴ ꓦ ꓪ ꓡꓰ ꓤ ꓠꓱ ꓓꓶ ꓖꓳ ꓡꓱ ꓓꓰ ꓟꓴ ꓡ ꓟ ꓖꓶ ꓖꓳ ꓡꓱ ꓓꓰ ꓙꓳ ꓚꓰꓼ ꓐꓷˍ꓿ ꓟꓲ ꓠꓯ ꓗꓪ ꓕꓱ ꓡꓱ ꓗꓹ ꓚꓰꓼ ꓐꓷˍ ꓥ꓿ ꓝꓮꓲ ꓠꓲꓹ ꓕꓲ ꓗꓹ ꓡꓰ ꓧꓪ ꓮꓽ ꓐꓽ ꓒꓬꓱꓽ ꓮ ꓟ ꓒꓬꓱꓽ ꓟ ꓕꓲ ꓢꓲ ꓗꓪ ꓮꓽ ꓐꓽ ꓫꓱꓹ ꓮ ꓟ ꓫꓱꓹ ꓑꓯꓹ ꓓꓳ ꓫꓵꓽ ꓖꓶ ꓙꓳˍ ꓐꓷˍ꓿ ꓕꓲ ꓣꓳ ꓕꓱ ꓡꓱ ꓐꓯ ꓣꓱꓽ ꓐꓯ ꓙ ꓮ ꓠꓯ ꓕꓱ ꓕꓲ ꓣꓳ ꓟ ꓠꓽ ꓬꓲ ꓒ ꓠꓬꓲ ꓕꓳ ꓟ ꓬꓰ ꓟ ꓐꓱ ꓫꓵ ꓠꓴ ꓐ ꓙ ꓠꓬ ꓮ ꓐ ꓕꓲ ꓐꓯ ꓠꓬꓲ ꓮ ꓠꓯ ꓕꓱ ꓟ ꓠꓽ ꓬꓲ ꓟ ꓠꓬꓲ ꓕꓳ ꓟ ꓬꓰ ꓟ ꓬꓲ ꓟ ꓫꓱꓹ ꓔꓷꓹ ꓡꓰ ꓟ ꓕꓱ ꓡꓱ ꓐꓱ ꓫꓵ ꓖꓶ ꓙꓳ꓿ ꓕꓱ ꓟ ꓠꓬ ꓦꓲ ꓘꓴꓽ ꓕꓲ ꓟ ꓠꓯꓸꓼ ꓗꓪ ꓐꓰ ꓑꓯꓹ ꓟꓶ ꓟ ꓬꓲ ꓫꓱꓹ ꓕꓲ ꓟ ꓮꓽ ꓟ ꓦꓲ ꓘꓴꓽ ꓡꓰ ꓕꓱ ꓡꓱ ꓥꓳ ꓥ꓿ ꓮ ꓡꓲ ꓥ ꓟꓲ ꓤ ꓠꓱ ꓤ ꓫꓵꓸ ꓦꓲ ꓟꓶ ꓠꓬ ꓮꓽ ꓐ ꓒꓬꓱꓽ ꓔꓯ ꓫꓱꓸ ꓮ ꓟ ꓒꓬꓱꓽ ꓔꓯ ꓫꓱꓸ ꓕꓲ ꓣꓳ ꓣꓳ ꓐꓯ ꓠꓬ ꓫꓵꓽ ꓤ ꓧꓪ ꓤ ꓒꓬꓱꓽ ꓔꓯ ꓫꓱꓸ ꓕꓱ ꓡꓱ ꓫꓵꓽ ꓗꓷ ꓗꓹ ꓐꓷ ꓥ꓿ ꓦꓲ ꓘꓴꓽ ꓠꓯꓸꓼ ꓗꓪ ꓕꓱ ꓡꓱ ꓗꓹ ꓐꓷ꓿ ꓗꓳ ꓡꓱ ꓠꓬꓲ ꓣꓳ ꓕꓲ ꓣꓳ ꓡꓰ ꓕꓲ ꓣꓳ ꓥ ꓟꓲ ꓢꓲ ꓒꓽ ꓬꓰ-ꓢꓴ ꓬꓲ ꓒꓬꓱꓽ ꓫꓱꓸ ꓡꓰ ꓟ ꓙꓳ ꓐꓷ ꓥ꓿ ꓬꓲꓼ ꓤ ꓠꓬꓲ ꓤ ꓐꓴ ꓮꓸ ꓫꓵ ꓐꓴ ꓓꓴ ꓫꓱꓸ ꓐꓯ ꓔꓯ ꓢꓲ ꓒꓽ ꓬꓰ-ꓢꓴ ꓬꓲ ꓫꓱꓹ ꓬꓲ ꓬꓰ ꓗꓷ ꓟ ꓬꓲ ꓞꓳ ꓙꓳ ꓗꓷ ꓟ ꓮꓽ ꓙꓵ ꓗꓪ ꓡꓯꓼ ꓫꓵ ꓔꓯ ꓠꓬꓲ ꓢꓲ ꓢꓪꓸ ꓠꓬꓲ ꓔꓯ ꓠꓬꓲ ꓢꓲ ꓒꓽ ꓬꓰ-ꓢꓴ ꓬꓲ ꓫꓱꓹ ꓔꓯ ꓫꓱꓸ ꓟ ꓖꓶ ꓙꓳ꓿ ꓮꓸ ꓫꓵ ꓐꓴ ꓓꓴ ꓕꓱ ꓡꓱ ꓐꓯ ꓐꓯ ꓔꓯ ꓠꓬꓲ ꓬꓳ-ꓦ ꓕꓳ 1 ꓕꓱ 12 ꓝꓲꓸ ꓗꓪ ꓠꓬꓲ ꓢꓲ ꓒꓽ ꓬꓰ-ꓢꓴ ꓔꓯ ꓙꓵꓻ ꓢꓴ ꓠꓬꓲ ꓮ ꓡꓲ ꓐꓯ ꓜꓽ ꓙꓵꓽ ꓪ ꓖꓶ ꓥꓳ ꓐꓯ꓿ ꓬꓳ-ꓟ ꓕꓳ 8 ꓕꓱ 15 ꓝꓲꓸ ꓗꓪ ꓠꓬꓲ ꓪꓴ-ꓢ ꓔꓯ ꓠꓬꓲ ꓮꓽ ꓐꓽ ꓐꓹ ꓐ ꓐꓰ ꓘꓴ ꓡꓰꓳ ꓕꓱ ꓡꓱ ꓐꓯ꓿ ꓖꓳ ꓡꓱ ꓠꓬꓲ ꓣꓳ ꓪꓴ-ꓢ ꓔꓯ ꓮꓽ ꓐꓽ ꓐꓹ ꓐ ꓘꓴ ꓠꓬꓲ ꓪꓴ-ꓢ ꓡꓰ ꓣꓳ ꓔꓯ ꓡꓰ ꓐꓯ ꓥꓪ ꓤ ꓠꓱ ꓐꓯ ꓟ ꓡꓯ ꓥꓪ ꓤ ꓠꓱ ꓕꓱ ꓡꓱ ꓐꓯ ꓥꓳ ꓥ꓿ ꓮꓸ ꓫꓵ ꓐꓴ ꓓꓴ ꓦ ꓗꓪ ꓫꓬꓹ ꓦꓵ ꓟꓶ ꓟ ꓗꓪ ꓐꓰ ꓕꓱ ꓟ ꓑꓯꓹ ꓟꓶ ꓟ ꓡꓯꓼ ꓫꓴ ꓕꓲ ꓟ ꓥꓳ ꓥ꓿ ꓣꓳ ꓔꓯ ꓪꓴ-ꓢ ꓤ ꓠꓱ ꓒꓬꓱꓼ ꓡ ꓝꓲ ꓟꓲ ꓠꓯ ꓗꓪ ꓠꓬ ꓮꓽ ꓟ ꓮꓽ ꓐ ꓮꓽ ꓟ ꓤ ꓕꓱ ꓡꓱ ꓥꓳ ꓥ꓿ ꓖꓳ ꓡꓱ ꓟꓲ ꓕꓲ ꓟꓲ ꓠꓯ ꓡ ꓞꓳ ꓢꓲ ꓒꓽ ꓬꓰ-ꓢꓴ ꓙꓲ-ꓢꓴ ꓠꓯꓸꓼ ꓗꓪ ꓫꓬꓹ ꓦꓵ ꓔ ꓢꓴ ꓮ ꓡꓲ ꓕꓲ ꓣꓳ ꓥ ꓟꓲ ꓪꓴ-ꓢ ꓤ ꓠꓱ ꓥꓳ ꓕꓱ ꓡꓱ ꓐꓯ ꓥ꓿ ꓞꓳ ꓠꓯ ꓟꓽ ꓐꓯ ꓞꓳ ꓒꓴ ꓟꓽ ꓐꓯ ꓐꓶ ꓓꓳ ꓐꓶ ꓓꓵ ꓮ ꓡꓲ ꓗꓪ ꓔꓬ ꓢꓴ ꓟꓽ ꓐꓯ ꓮꓽ ꓙꓵ ꓡꓱꓸꓼ ꓠꓬ ꓪꓴ-ꓢ ꓬꓲ ꓤ ꓠꓱ ꓥꓳ꓿ ꓢꓲ ꓒꓽ ꓬꓰ-ꓢꓴ ꓙꓲ-ꓢꓴ ꓟꓲ ꓠꓯ ꓗꓪ ꓢꓯꓸ ꓔꓬ ꓕꓯ ꓥꓪ ꓠꓽ ꓟꓲ ꓠꓯ ꓠꓬꓲ ꓟꓳꓻ ꓓꓴ ꓥꓳ ꓐꓰ ꓬꓳ-ꓦ ꓕꓳ 9 ꓕꓱ 5 ꓝꓲ ꓗꓪ ꓕꓱ ꓡꓱ ꓐꓳ ꓔ꓿ ꓢꓲ ꓒꓽ ꓬꓰ-ꓢꓴ ꓠꓬ ꓟꓬ ꓔꓶ ꓢꓴ ꓕꓲ ꓣꓳ ꓔꓯ ꓫꓬꓹ ꓖꓶ ꓢꓲ ꓠꓲ ꓙꓳ ꓐꓳ ꓙꓳ ꓐꓳ ꓫ ꓕꓱ ꓚ ꓡ ꓕꓯ ꓠꓬ ꓥꓪ ꓠꓽ ꓟꓲ ꓠꓯ ꓠꓬꓲ ꓟꓳꓻ ꓓꓴ ꓥꓳ ꓐꓰ ꓢꓲ ꓒꓽ ꓬꓰ-ꓢꓴ ꓕꓱ ꓡꓱ ꓐꓯ ꓓꓳ ꓡ ꓥ꓿ ꓮꓸ ꓫꓵ ꓐꓴ ꓓꓴ ꓠꓬꓲ ꓟꓳꓻ ꓓꓴ ꓣꓱꓽ ꓬꓰ ꓞꓳ ꓤ ꓪꓽ ꓤ ꓐꓴ ꓠꓬ ꓦ ꓗꓪ ꓟꓬ ꓔꓶ ꓔꓬ꓾ ꓦ ꓗꓪ ꓠꓯ ꓞꓲꓹ ꓔꓬ꓾ ꓦ ꓗꓪ ꓔꓱꓹ ꓟ ꓚꓱꓹ ꓔꓯ ꓧꓪ ꓟꓽ ꓟꓳ꓿ ꓖꓳ ꓟ ꓑꓶꓸ ꓓꓴ 2 ꓘꓳ-ꓡꓲ-ꓕꓴ ꓕꓳ ꓶ 4 ꓕꓱ 4 ꓝꓲ ꓗꓪ ꓠꓬ ꓠꓲꓽ ꓪ ꓔꓲ-ꓢ-ꓓꓯ ꓠꓬ ꓙꓳ ꓪꓴ-ꓢ ꓔꓯ ꓟꓽ ꓢꓷꓸ ꓡꓰ ꓠꓹ ꓟ ꓞꓳ ꓤ ꓐꓴ ꓟꓬ ꓢꓶꓽ ꓔꓯ ꓔꓶ ꓡꓰ ꓝꓲˍ ꓐꓯˍ꓿ ꓥꓳ ꓡꓯ ꓣꓳ ꓕꓲ ꓪꓸ ꓟꓸ ꓟꓲ ꓟꓸ ꓬꓲ ꓕꓯ ꓮ ꓠꓬꓲ ꓟꓸ ꓖꓶ ꓖꓶ ꓠꓲ ꓬꓲ ꓠꓸ ꓑꓳ ꓬꓲ ꓘꓵ ꓟꓽ ꓘꓵ ꓡꓰ ꓗꓹ ꓥ꓿ ꓮꓸ ꓫꓵ ꓐꓴ ꓓꓴ ꓢ-ꓓꓯ ꓡꓰ ꓬꓲ ꓔꓯ ꓑꓲꓸ ꓔ ꓟ ꓑꓶꓸ ꓓꓴ ꓬꓲ ꓔꓯ ꓞꓲꓽ ꓔ ꓟ ꓑꓶꓸ ꓓꓴ ꓕꓱ ꓡꓱ ꓗꓹ ꓟ ꓙꓳˍ ꓐꓷ ꓥ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓡ ꓔꓯ ꓠꓬꓲ ꓟꓳꓻ ꓓꓴ ꓡꓯꓸ ꓖꓶ ꓠꓹ ꓟ ꓐꓱ ꓥꓳ꓿ ꓧꓪꓽ ꓕꓲ ꓒꓳꓹ ꓗꓪ ꓠꓬꓲ ꓟꓳꓻ ꓓꓴ ꓥ ꓟꓲ ꓥꓳ꓿ ꓝꓮꓲ ꓠꓬꓲ ꓦ ꓕꓲ ꓒꓳꓹ ꓗꓪ ꓠꓬꓲ ꓟꓳꓻ ꓓꓴ ꓡꓯꓸ ꓖꓶ ꓠꓹ ꓟ ꓟꓲ ꓢꓲ ꓒꓽ ꓬꓰ-ꓢꓴ ꓟꓲ ꓠꓯ ꓗꓪ ꓡ ꓟ ꓥꓳ꓿ ꓢꓲ ꓒꓽ ꓬꓰ-ꓢꓴ ꓡꓰ ꓦ ꓗꓪ ꓡꓯꓸ ꓖꓶ ꓢꓲ ꓠꓬꓲ ꓟꓳꓻ ꓓꓴ ꓟꓶ ꓡꓰ ꓢꓴ ꓕꓲ ꓣꓳ ꓠꓬ ꓢ-ꓘꓰ-ꓬꓴ ꓕꓲ ꓣꓳ ꓥꓳ ꓥ꓿ ꓕꓲ ꓟ ꓠꓬ ꓡꓴꓽ ꓘꓹ ꓕꓳ 19 ꓕꓱ ꓗꓪ ꓐꓳ ꓔ ꓥ꓿ ꓡꓴꓽ ꓘꓹ ꓕꓳ 19 ꓕꓱ ꓗꓪ ꓐꓳ ꓔ꓿ ꓢ-ꓘꓰ-ꓬꓴ ꓕꓲ ꓣꓳ ꓠꓬ ꓞꓳ ꓐꓳ ꓒ ꓐꓯˍ ꓥ꓾ ꓞꓳ ꓐꓳ ꓒ꓿ ꓝꓮꓲ ꓠꓬ ꓬꓲ ꓠꓬ ꓝꓲꓸ ꓫ ꓢꓴ꓾ ꓪꓴꓸ ꓓꓵ ꓣꓱꓽ ꓢꓴ꓾ ꓒꓴ ꓐꓽ ꓙꓳ ꓢꓴ ꓐꓯ ꓔ ꓟ ꓥ꓿ ꓮ ꓕꓲ ꓠꓬꓲ ꓡꓳꓹ ꓕꓯ ꓠꓬ ꓢꓲ ꓒꓽ ꓬꓰ-ꓢꓴ ꓠꓬ ꓮꓽ ꓟ ꓥ ꓢꓷ ꓐꓯˍ ꓟ ꓬꓲ ꓕꓱ ꓡꓱ ꓢꓪꓸ ꓠꓬꓲ ꓢꓪꓸ ꓠꓬꓲ ꓕꓯ ꓠꓬ ꓟꓳꓻ ꓠꓲꓹ ꓫꓵˍ ꓟ ꓐꓴ ꓓꓴ ꓘꓶꓽ ꓢꓶꓽ ꓜꓲ ꓗꓪ ꓓꓯ ꓙꓰꓳ ꓕꓱ ꓡꓱ ꓐꓯˍ꓿ ꓖꓳ ꓡꓱ ꓢꓲ ꓒꓽ ꓬꓰ-ꓢꓴ ꓡꓰ ꓢ-ꓘꓰ-ꓬꓴ ꓮꓸ ꓟꓲꓸ ꓬꓰ ꓡꓯ꓾ ꓠꓬꓲꓸ ꓟꓲ ꓠꓬ ꓡꓰ ꓥ ꓟꓲ ꓠꓴ ꓦꓲ ꓗꓪ ꓙꓰˍ ꓥꓳ ꓕꓱ ꓡꓱ ꓐꓯˍ꓿ ꓬꓲꓼ ꓤ ꓠꓬꓲ ꓤ ꓐꓴ ꓞꓳ ꓘꓴꓽ ꓒ ꓓꓰꓳ ꓠꓲ ꓠꓴ ꓦꓬꓼ ꓗꓹ ꓬꓰ ꓠꓲ ꓐꓯ ꓠꓴ ꓮꓽ ꓘꓴ ꓣꓴ ꓐ ꓡ꓿ ꓞꓳ ꓘꓴꓽ ꓒ ꓙꓲ ꓒꓶꓽ ꓬꓰ ꓒꓲ ꓛꓲ ꓒ ꓠꓲ ꓠꓴ ꓦꓬꓼ ꓗꓹ ꓬꓰ ꓐꓯ ꓕꓽ ꓠꓴ ꓘꓴ ꓣꓴ ꓐ ꓡ꓿ ꓬꓲ ꓮꓽ ꓬꓲ ꓫꓸ ꓡ ꓥ꓿ ꓖꓳ ꓡꓱ ꓟꓲ ꓮꓽ ꓘꓶꓸ ꓙꓲˍ ꓟ ꓡ ꓞꓳ ꓟꓸ ꓒ ꓡ ꓕꓲ ꓣꓳ ꓠꓲ ꓠꓴ ꓦꓬꓼ ꓗꓹ ꓬꓰ ꓠꓲ ꓐꓯ ꓕꓽ ꓮ ꓠꓯ ꓠꓯ ꓡꓯ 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 ꓐꓯ ꓮꓽ ꓢꓳꓸ ꓡꓰ ꓟꓽ ꓛꓬ ꓕꓽ ꓟꓸ ꓒ ꓡ ꓐꓯˍ ꓟ ꓐꓯ ꓓꓴ ꓟ ꓦꓲ ꓘꓴꓽ ꓢꓲ ꓠ ꓔꓯ ꓜꓽ ꓓꓴ ꓙꓽ ꓖꓶ ꓠ ꓔꓯ ꓟ ꓙꓽ ꓖꓶ ꓞꓹ ꓟ ꓕꓲ ꓟꓽ ꓥ꓿ ꓢ-ꓘꓰ-ꓬꓴ ꓕꓱ ꓕꓲ ꓣꓳ ꓥ ꓟꓲ ꓢꓲ ꓒꓽ ꓬꓰ-ꓢꓴ ꓡꓰ ꓬꓲ ꓘꓴꓻ ꓣꓴˍ ꓡꓳ ꓐꓯ꓿ ꓢꓲ ꓒꓽ ꓬꓰ-ꓢꓴ ꓡꓰ ꓬꓲ ꓘꓴꓻ ꓣꓴˍ ꓕꓯ ꓠꓬ ꓬꓲ ꓠꓬ ꓔꓴ ꓡ ꓢꓲ ꓮ ꓡꓲ ꓐꓯˍ ꓕꓲ ꓗꓪ ꓡꓴꓽ ꓘꓹ ꓕꓳ ꓶ 19 ꓕꓱ ꓗꓪ 7 ꓝꓲꓸ ꓗꓪ ꓐꓯˍ ꓠꓲ ꓬꓲ ꓪꓽ ꓮꓽ ꓙꓵ ꓖꓳ ꓟ ꓔꓯ ꓟꓳꓻ ꓗꓷ ꓠꓬꓲ ꓬꓲ ꓠꓽ ꓝꓴꓲ ꓙꓳ ꓢꓴ ꓦꓲ ꓗꓪ ꓣꓱꓽ ꓤ ꓟꓳꓻ ꓙꓳ ꓐꓰ ꓠꓱˍ ꓡꓳ꓿ ꓢ-ꓘꓰ-ꓬꓴ ꓠꓬ ꓦꓰꓼ ꓔꓴ ꓡ ꓢꓲ ꓬꓰ-ꓢꓴ ꓔꓯ ꓢꓲ ꓒꓽꓳ ꓥꓪ ꓙꓳˍ ꓟ ꓖꓴꓽ ꓙꓴ ꓠꓬ ꓞꓳ ꓫꓸ ꓔꓯ ꓕꓲ ꓐꓶꓽ ꓐꓱ ꓖꓶˍ ꓥꓳ꓿ ꓝꓮꓲ ꓥꓪ ꓡꓰ ꓮꓽ ꓟ ꓔꓯ ꓒꓯꓸ ꓤ ꓗꓷˍ ꓟꓲ ꓬꓲ ꓔꓯ ꓡꓲ ꓩꓴꓸ ꓡꓲ ꓖꓶˍ ꓥꓳ꓿ ꓕꓱ ꓟ ꓠꓬ ꓐꓯ ꓠꓲꓹ ꓫꓵˍ ꓟ ꓠꓬ ꓦ ꓠꓯꓸꓼ ꓗꓪ ꓔꓬ ꓢꓴ ꓬꓲ ꓫꓱꓽ ꓐꓱ ꓫꓵ꓿ ꓢ-ꓘꓰ-ꓬꓴ ꓕꓱ ꓕꓲ ꓠꓬ ꓦ ꓠꓯꓸꓼ ꓗꓪ ꓔꓬ ꓡ ꓟ ꓡ ꓞꓳ ꓧꓶꓸ ꓕꓯ ꓠꓬ ꓟꓽ ꓒꓬꓱꓼ ꓣꓳ ꓢꓷꓸˍ ꓥ꓿ ꓖꓳ ꓤ ꓒ ꓞꓳ ꓐꓳ ꓮ ꓡꓯ ꓠꓬ ꓮ ꓟꓶ ꓠꓬ ꓮ ꓡꓲ ꓗꓷ ꓡꓰ ꓪ꓿ ꓢꓲ ꓒꓽ ꓬꓰ-ꓢꓴ ꓔꓯ ꓟꓳꓻ ꓡꓰ ꓠꓬ ꓚꓵ ꓚꓵ ꓔꓱꓹ ꓚꓵˍ ꓟ ꓠꓬꓲ ꓟꓳꓻ ꓓꓴ ꓢꓲ ꓒꓽ ꓔꓯ ꓟꓳꓻ ꓡꓰ ꓕꓯ ꓠꓬ ꓬꓲ ꓠꓬ ꓠꓲꓹ ꓟ ꓡꓶꓸ ꓔꓴ ꓡ ꓡꓳ꓿ ꓗꓷ ꓡꓰ ꓠꓬꓲ ꓥꓪ ꓙꓳˍ ꓟ ꓠꓬ ꓞꓳ ꓫꓸ ꓔꓯ ꓠꓬ ꓕꓲ ꓐꓶꓽ ꓖꓶˍ ꓥꓳ ꓕꓱ ꓡꓱ ꓐꓯˍ꓿ ꓝꓮꓲ ꓠꓬ ꓮꓽ ꓟ ꓔꓯ ꓘꓳꓸ ꓤ ꓗꓷ ꓠꓬ ꓬꓲ ꓔꓯ ꓡꓲ ꓚ ꓡꓲ ꓖꓶˍ ꓥꓳ ꓕꓱ ꓡꓱ ꓐꓯˍ꓿ ꓮ ꓟꓬ ꓟꓽ ꓞꓲ ꓗꓹ ꓛꓲ ꓓꓳ ꓥꓳ꓿ ꓖꓳ ꓡꓱ ꓠꓬꓲ ꓢꓲ ꓒꓽ ꓬꓰ-ꓢꓴ ꓡꓰ ꓐꓯ ꓖꓶ ꓡ ꓟ ꓠꓬ ꓕꓱ ꓬꓲ ꓥ ꓟꓲ ꓮ-ꓐ-ꓡ-ꓦ ꓞꓲ ꓡꓯꓹ ꓤ ꓒꓬꓱꓼ ꓡꓳ꓿ ꓮ-ꓐ-ꓡ-ꓦ ꓙꓵꓻ ꓠꓲꓹ ꓙꓳˍ ꓟ ꓡꓰ ꓐꓰ ꓬꓲ ꓥ ꓟꓲ ꓙꓵꓻ ꓠꓲꓹ ꓙꓳ ꓢꓴ ꓒꓬꓱꓼ ꓡꓳ꓿ ꓡ ꓞꓳ ꓮ ꓐꓲ ꓠꓬ ꓒꓲꓼ ꓬꓰˍ ꓟ ꓡ ꓞꓳ ꓔꓯ ꓧꓪ ꓢꓲ ꓚꓬꓴ ꓠꓹ ꓟ ꓡ ꓫꓵꓽ ꓥ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓬꓲ ꓠꓬꓲ ꓟꓳꓻ ꓓꓴ ꓠꓯꓸꓼ ꓗꓪ ꓔꓬ ꓟꓶ ꓡꓰ ꓢꓴ ꓬꓲ ꓫꓱꓽ ꓠꓬꓲ ꓕꓱ ꓡꓱ ꓡꓶꓸ ꓑ ꓡ ꓐꓯ ꓫꓵꓽ꓿ ꓖꓳ ꓠꓬꓲ ꓠꓬꓲ ꓟꓲ ꓣꓳ ꓠꓯꓸꓼ ꓗꓪ ꓡꓰ ꓣꓳ ꓠꓯꓸꓼ ꓗꓪ ꓟꓽ ꓙꓲˍ ꓟ ꓬꓲ ꓫꓱꓽ ꓡꓶꓸ ꓑ ꓡ ꓟ ꓮꓸ ꓫꓵ ꓙꓳˍ ꓕꓱ ꓡꓱ ꓗꓹ ꓥꓳ ꓥ꓿ ꓓꓴꓽ ꓙꓽ ꓓꓴˍ ꓟꓲ ꓕꓱ ꓡꓱ ꓙꓳ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓟꓲ ꓠꓯ ꓠꓬꓲ ꓟꓳꓻ ꓓꓴ ꓥꓳ꓿ ꓖꓳ ꓡꓱ ꓠꓬꓲ ꓣꓳ ꓥ ꓟꓲ ꓠꓬꓲ ꓟꓳꓻ ꓓꓴ ꓠꓯꓸꓼ ꓗꓪ ꓔꓬ ꓢꓴ ꓠꓬ ꓚꓵ ꓚꓵ ꓡꓶꓸ ꓑ ꓡ ꓟ ꓙꓳ ꓠ ꓗꓹ ꓐꓷ꓿ ꓮ ꓡꓲ ꓐꓯ ꓠꓬ ꓢꓲ ꓒꓽ ꓬꓰ-ꓢꓴ ꓡꓰ ꓟ-ꓕꓲ-ꓓꓳ 5 ꓕꓱ 13 ꓐꓰ 16 ꓝꓲ ꓗꓪ ꓐꓯ ꓕꓯ ꓠꓴ ꓪꓽ ꓠꓬ ꓟꓲ ꓠꓯ ꓠꓬꓲ ꓟꓳꓻ ꓓꓴ ꓥ ꓡꓳ꓿ ꓠꓴ ꓪꓽ ꓠꓽ ꓟꓲ ꓠꓯ ꓞꓼ ꓐꓳ ꓥ ꓡꓳ ꓕꓱ ꓡꓱ ꓐꓯˍ꓿ ꓞꓼ ꓐꓳ ꓖꓶ ꓙꓲ ꓖꓴ ꓙꓳˍ꓾ ꓬꓲ ꓣꓱꓽ ꓮꓽ ꓘꓶꓸ ꓙꓳ꓿ ꓠꓬꓲ ꓟꓳꓻ ꓓꓴ ꓥ ꓟꓲ ꓬꓲ ꓣꓱꓽ ꓖꓴ ꓮꓽ ꓘꓶꓸ ꓙꓳ꓿ ꓮ ꓟꓶ ꓕꓱ ꓟ ꓡꓰ ꓣꓳ ꓕꓱ ꓡꓱ ꓥꓳ ꓥ꓿ ꓮꓽ ꓧꓪꓹ ꓥꓪ ꓪꓸ ꓪꓸ ꓚ ꓠꓬꓲ ꓟ ꓮꓸ ꓔꓳꓸ ꓢꓰꓽ ꓡꓯ ꓕꓲ ꓐꓱ ꓛꓲ ꓡ ꓡꓰ ꓟꓽ ꓢꓷ ꓥ꓿ ꓟꓽ ꓟꓳꓻˍ ꓡꓯ ꓗꓹ꓿ ꓖꓳ ꓡꓱ ꓥ ꓟꓲ ꓣꓳ ꓔꓯ ꓠꓬ ꓟꓲ ꓠꓯ ꓠꓬꓲ ꓟꓳꓻ ꓓꓴ ꓥ ꓡꓳ꓿ ꓟꓲ ꓠꓯ ꓞꓼ ꓐꓳ ꓥ ꓡꓳ ꓕꓱ ꓡꓱ ꓐꓯˍ ꓥ꓿ ꓖꓳ ꓡꓱ ꓠꓬꓲ ꓬꓲꓼ ꓤ ꓠꓬꓲ ꓤ ꓐꓴ ꓕꓲ ꓗꓹ ꓕꓲ ꓧꓪꓹ ꓐꓯ ꓑꓲ ꓡ ꓕꓯ ꓕꓱ ꓟ ꓠꓬꓲ ꓣꓳ ꓔꓯ ꓢꓳ ꓓꓴ ꓐꓯ ꓔꓬ ꓫꓵꓽ ꓥ ꓐꓷ꓿ ꓕꓲ ꓗꓹ ꓕꓲ ꓧꓪꓹ ꓢꓳ ꓟꓵꓽ ꓢꓳ ꓡꓳ ꓗꓪ ꓙꓰ ꓕꓯ ꓕꓲ ꓟꓸ ꓒ ꓐꓴ ꓥ ꓠꓬꓲ ꓦ ꓡꓱ ꓢꓴ ꓛꓳꓽ ꓒꓯꓹ ꓐꓴ ꓕꓱ ꓡꓱ ꓫꓸ ꓕꓱ ꓡꓯꓽ ꓘꓳ ꓔꓬ ꓕꓯ ꓟꓸ ꓒ ꓐꓴ ꓥ ꓠꓬ ꓦ ꓡꓱ ꓢꓴ ꓫꓸ ꓕꓱ ꓧꓳꓽ ꓔꓬ ꓕꓯ ꓖꓳ ꓣꓳ ꓟ ꓔꓯ ꓖꓳ ꓡꓱ ꓜꓲ ꓞꓳꓹ ꓡꓰ ꓠꓽ ꓟꓽ ꓕꓱ ꓧꓳꓽ ꓠꓬꓹ ꓐꓷ꓿ ꓮ ꓡꓲ ꓮ ꓡꓲ ꓡꓰ ꓥ ꓧꓪꓸ ꓧꓪ ꓥꓪ ꓐꓯ ꓕꓱ ꓕꓱ ꓧꓳꓽ ꓐꓷ꓿ ꓮ ꓐ ꓜꓲ ꓜꓽ ꓖꓪ ꓛꓲ ꓖꓶ ꓪꓽ ꓘꓴ ꓠꓬꓲ ꓕꓲ ꓬꓰ ꓕꓯ ꓟꓽ ꓦ ꓡꓱ ꓢꓴ ꓟ ꓡꓰ ꓐꓯˍ꓿ ꓠꓴ ꓪꓽ ꓠꓽ ꓪꓽ ꓘꓴ ꓢꓴ ꓐꓴ ꓡꓯ꓾ ꓪꓽ ꓘꓴ ꓒ ꓪꓽ ꓘꓴ ꓟ ꓐꓴ ꓡꓯ ꓕꓱ ꓡꓱ ꓐꓯ ꓡ꓿ ꓕꓱ ꓟ ꓙꓲˍ ꓟ ꓡꓯꓼ ꓫꓴ ꓕꓲ ꓟ ꓥꓳ ꓥ꓿ ꓠꓬꓲ ꓟꓳꓻ ꓓꓴ ꓠꓯꓸꓼ ꓗꓪ ꓔꓬ ꓢꓴ ꓠꓬ ꓚꓵ ꓚꓵ ꓣꓳ ꓚꓲ ꓛꓬ ꓐꓱ ꓶ ꓡꓰ ꓟꓽ ꓞꓲ ꓢꓴ ꓐꓱ ꓶ ꓥ ꓟꓲ ꓠꓬꓲ ꓟꓳꓻ ꓓꓴ ꓡꓯꓸ ꓖꓶ ꓐ ꓡ ꓟ ꓙꓳˍ ꓥ꓿ ꓖꓳ ꓡꓱ ꓠꓬꓲ ꓢꓲ ꓒꓽ ꓬꓰ-ꓢꓴ ꓬꓲ ꓫꓱꓹ ꓑꓯꓹ ꓟꓶˍ ꓟ ꓠꓬ ꓠꓬꓲ ꓟꓳꓻ ꓜꓽ ꓜꓽ ꓠꓱ ꓫꓱ ꓣꓳ ꓕꓱ ꓡꓱ ꓑꓯꓹ ꓟꓶ ꓓ ꓑꓶ꓿ ꓝꓮꓲ ꓕꓲ ꓘꓶꓽ ꓗꓪ ꓠꓬ ꓢꓲ ꓒꓽ ꓬꓰ-ꓢꓴ ꓬꓲ ꓬꓰˍ ꓟ ꓟꓲ ꓣꓳˍ ꓟꓲ ꓖꓳ ꓟ ꓬꓲ ꓫꓱꓹ ꓙꓳˍ ꓐꓷ ꓥ꓿ ꓢꓲ ꓒꓽ ꓬꓰ-ꓢꓴ ꓙꓲ-ꓢꓴ ꓟꓲ ꓠꓯ ꓗꓪ ꓔꓬ ꓕꓯ ꓠꓻ ꓢꓴ ꓔꓯ ꓖꓶ ꓠꓻ ꓫꓬꓹ ꓖꓶˍ ꓕꓲ ꓒꓯꓼ ꓡꓰ ꓟꓽ ꓖꓳ ꓥ꓿ ꓝꓮꓲ ꓠꓬ ꓠꓸ ꓐꓳꓽ ꓢꓴ ꓛꓲ ꓫꓳꓸ ꓢꓴ ꓠꓲꓽ ꓓꓵꓽ ꓞꓹ ꓢꓴ ꓝꓮꓲ ꓠꓬ ꓓꓵꓽ ꓙꓽ ꓟꓶ ꓓꓴ ꓬꓲ ꓫꓵꓹ ꓙꓰ꓿ ꓝꓮꓲ ꓠꓬ ꓢꓲ ꓒꓽ ꓬꓰ-ꓢꓴ ꓠꓬ ꓡ ꓞꓳ ꓔꓯ ꓫꓵꓻ ꓗꓪ ꓐꓰˍ ꓟꓲ ꓢꓯꓸ ꓬꓲꓼ ꓡ ꓝꓲˍ ꓟ ꓢꓲ ꓒꓽ ꓬꓰ-ꓢꓴ ꓕꓱ ꓡꓱ ꓫꓵꓽ ꓙꓲˍ ꓟ ꓟꓬꓽ ꓘꓶꓻ ꓬꓰˍ ꓥ꓿ ꓖꓳ ꓡꓱ ꓠꓬꓲ ꓢꓲ ꓒꓽ ꓬꓰ-ꓢꓴ ꓟꓲꓽ ꓕꓱ ꓡꓱ ꓬꓰˍ ꓟ ꓔꓯ ꓠꓬ ꓝꓲ ꓓꓴ ꓐꓴ ꓠꓬ ꓢ ꓘꓳꓼ ꓛꓳ ꓗꓴ ꓫꓵꓽ ꓥꓳ꓿ ꓢꓲ ꓒꓽ ꓬꓰ-ꓢꓴ ꓟꓸ ꓚꓱꓹ ꓥ ꓟꓲ ꓬꓲ ꓪꓽ ꓢꓷꓸ ꓡꓰ ꓪ꓾ ꓢꓲ ꓒꓽ ꓬꓰ-ꓢꓴ ꓬꓰˍ ꓟ ꓟꓲꓽ ꓥ ꓟꓲ ꓬꓲ ꓪꓽ ꓢꓷꓸ ꓡꓰ ꓪ꓿ ꓢꓲ ꓒꓽ ꓬꓰ-ꓢꓴ ꓗꓪ ꓐꓰ ꓬꓲ ꓪꓽ ꓢꓳ ꓟꓶˍ ꓟ ꓕꓱ ꓡꓱ ꓑꓯꓹ ꓟꓶˍ꓿ ꓖꓳ ꓡꓱ ꓠꓬꓲ ꓢꓲ ꓒꓽ ꓬꓰ-ꓢꓴ ꓙꓲˍ ꓟ ꓟꓲꓽ ꓗꓪ ꓑꓯꓹ ꓟꓶˍ ꓟ ꓡꓰ ꓐꓰ ꓠꓬꓲꓸ ꓟꓲ ꓣꓳꓽ ꓔꓯ ꓥ ꓟꓲ ꓙꓲˍ ꓟ ꓟꓲꓽ ꓗꓪ ꓑꓯꓹ ꓡꓯꓽ ꓘꓳ ꓠꓹ ꓟ ꓐꓱ ꓪꓴ-ꓢ ꓠꓲꓹ ꓡꓶꓽ ꓥꓳ꓿ ꓬꓲ-ꓩꓴ-ꓢꓴ ꓕꓳ ꓶ 2 ꓕꓱ 10 ꓝꓲꓸ ꓗꓪ ꓠꓬ ꓠꓴ ꓪꓽ ꓔꓯ ꓚꓰꓼ ꓔ ꓟ ꓠꓬ ꓙꓲˍ ꓟ ꓟꓲꓽ ꓠꓹ ꓟ ꓐꓱ ꓥ ꓡꓳ ꓕꓱ ꓡꓱ ꓐꓯˍ꓿ ꓝꓮꓲ ꓠꓬ ꓬꓳ-ꓦ ꓕꓳ ꓶ 9 ꓕꓱ 4 ꓝꓲꓸ ꓗꓪ ꓥ ꓟꓲ ꓟꓴꓽ ꓡꓳ ꓙꓳˍ ꓕꓯ ꓐꓹ ꓐ ꓟꓲꓽ ꓣꓳ ꓬꓰ ꓠ ꓗꓹ ꓡꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓬꓰˍ ꓟ ꓡꓰ ꓐꓰ ꓠꓬꓲꓸ ꓟꓲ ꓣꓳ ꓬꓲ ꓤ ꓬꓲ ꓠꓱ ꓐꓴ ꓥ ꓟꓲ ꓙꓲˍ ꓟ ꓟꓲꓽ ꓬꓰ ꓠ ꓗꓹ꓿ ꓣꓳ ꓙꓲˍ ꓟ ꓟꓲꓽ ꓮꓸ ꓫꓵ ꓑꓶꓸ ꓓꓴ ꓬꓰ ꓠ ꓗꓹ꓿ ꓢꓯꓼ ꓟꓬ ꓝꓸ ꓟꓶ ꓢꓴ ꓥ ꓟ ꓑꓶꓸ ꓓꓴ ꓙꓲˍ ꓟ ꓟꓲꓽ ꓬꓰˍ꓿ ꓠꓬꓲꓸ ꓟꓲ ꓪꓴ-ꓢ ꓔꓯ ꓟꓽ ꓢꓷꓸ ꓢꓴ ꓠꓽ ꓖꓳ ꓡꓱ ꓟꓽ ꓥ꓿ ꓙꓲˍ ꓟ ꓟꓲꓽ ꓗꓪ ꓦ ꓡꓱ ꓐꓳ ꓢꓲ ꓪꓽ ꓙꓲˍ ꓟ ꓟꓲꓽ ꓣꓳ ꓫꓵꓽ ꓥ꓿ ꓖꓳ ꓟ ꓑꓶꓸ ꓓꓴ ꓬꓲ ꓪꓽ ꓡꓰ ꓥꓪ ꓠꓬ ꓐꓱ ꓚꓱ ꓕꓱ ꓟ ꓔꓯ ꓥꓪ ꓕꓴꓽˍ ꓥꓳ ꓐꓯ ꓔꓯ ꓥꓪ ꓟꓲ ꓐꓳ ꓥꓳ ꓫꓵꓽ ꓮ ꓒꓴ ꓬꓲ ꓙꓲˍ ꓟ ꓟꓲꓽ ꓗꓳꓸ ꓕꓲ ꓗꓴ ꓑꓰ ꓠꓬ ꓮ ꓟꓲꓽ ꓬꓲ ꓙꓲˍ ꓟ ꓟꓲꓽ ꓕꓱ ꓡꓱ ꓐꓳ ꓓꓳ ꓬꓲ ꓳ ꓟ ꓔꓯ ꓕꓽ ꓢꓲ ꓠꓲ ꓙꓲˍ ꓟ ꓟꓲꓽ ꓑꓶꓸ ꓓꓴ ꓢꓯꓼ ꓟꓬ ꓝꓸ ꓟ ꓓꓽ ꓟ ꓬꓰˍ꓿ ꓖꓳ ꓡꓱ ꓟꓲ ꓣꓳ ꓪꓴ-ꓢ ꓤ ꓠꓱ ꓖꓳ ꓕꓲ ꓑꓳꓹ ꓗꓪ ꓟꓽ ꓥ꓿ ꓣꓳ ꓪꓴ-ꓢ ꓤ ꓠꓱ ꓟ ꓠꓬ ꓢꓯꓼ ꓟꓬ ꓝꓸ ꓟꓶ ꓗꓪ ꓢꓴ ꓗꓪ ꓐꓰ ꓡꓻ ꓟ ꓦ ꓗꓪ ꓟ ꓬꓲ ꓢꓷꓸ ꓢꓷ ꓥ꓿ ꓖꓳ ꓡꓱ ꓠꓬꓲ ꓦ ꓡꓱ ꓢꓴ ꓥꓳ ꓐꓯ ꓢꓲ ꓔꓯ ꓔꓯ ꓐꓯ ꓠꓬꓲ ꓔꓶ ꓖꓶ ꓟꓽ ꓥ ꓐꓷˍ꓿ ꓣꓳ ꓠꓯꓸꓼ ꓗꓪ ꓟꓲ ꓮ ꓡꓲ ꓥ ꓟꓲ ꓙꓲˍ ꓟ ꓬꓲ ꓫꓱꓹ ꓓꓳ ꓡ ꓠ ꓗꓹ꓿ ꓣꓳ ꓦ ꓡꓱ ꓢꓴ ꓕꓲ ꓣꓳ ꓐꓯ ꓔꓯ ꓮ ꓡꓲ ꓥ ꓟꓲ ꓙꓲˍ ꓟ ꓠꓬ ꓟꓽ ꓓꓳ ꓡ ꓟꓽ ꓓ꓿ ꓮꓸ ꓫꓵ ꓑꓶꓸ ꓓꓴ ꓣꓳ ꓠꓯꓸꓼ ꓗꓪ ꓢꓯꓼ ꓕꓵꓼ ꓕꓯ ꓪꓴ-ꓢ ꓬꓲ ꓦ ꓡꓰ ꓢꓲꓽ ꓫꓬ ꓟ ꓦ ꓗꓪ ꓐꓰ ꓟꓲꓽ ꓬꓰˍ ꓟ ꓑꓶꓸ ꓓꓴ ꓥꓳ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓕꓯ ꓙꓲˍ ꓟ ꓟꓲꓽ ꓮꓽ ꓘꓶꓸ ꓬꓰ ꓠ ꓗꓹ꓿ ꓫꓱꓸ ꓤˍ ꓟ ꓟꓲꓽ ꓧꓶꓸ ꓕꓯ ꓥꓪ ꓟꓲ ꓕꓲ ꓧꓪꓹ ꓐꓯ ꓗꓷ꓿ ꓠꓬꓲꓸ ꓟꓲ ꓜꓽ ꓛꓲ ꓜꓳꓽ ꓜꓽ ꓛꓲ ꓔꓯ ꓢꓷꓸ ꓠꓲꓹ ꓢꓯꓼ ꓕꓵꓼ ꓝꓲˍ ꓟ ꓥ ꓠꓬ ꓟꓲꓽ ꓑꓶꓸ ꓕꓲ ꓫꓵꓽ ꓕꓲ ꓫꓵꓽ ꓟꓶꓽ ꓛꓵꓽ ꓟ ꓐꓴ ꓔꓯ ꓬꓰ ꓙˍ ꓟ ꓥ ꓠꓬ ꓮꓽ ꓙꓬ ꓫꓸ ꓟ ꓟꓶꓽ ꓟ ꓮꓽ ꓙꓬ ꓟꓶ ꓗꓪ ꓥ ꓟꓯꓼ ꓘꓰꓹ ꓑꓶꓸ ꓓꓴ ꓕꓱ ꓡꓱ ꓫꓵꓽ ꓔꓳꓹ ꓜꓳꓽˍ ꓟ ꓠꓯꓸꓼ ꓗꓪ ꓮꓸ ꓟꓬꓸ ꓟꓽ ꓞꓲ ꓬꓰ ꓟꓬꓽ ꓡꓰˍ ꓟ ꓠꓬ ꓬꓳ-ꓦ ꓡꓰ ꓢꓴ ꓥ ꓐꓰ ꓕꓱ ꓡꓱ ꓚꓲ ꓛꓬ ꓟꓶˍ꓿ ꓮꓸ ꓫꓵ ꓐꓴ ꓓꓳ ꓣꓳ ꓕꓲ ꓫꓵꓽ ꓧꓪ ꓟꓽ ꓥ꓾ ꓣꓳ ꓮ ꓪꓰ ꓟꓽ ꓜꓳ꓾ ꓣꓳ ꓡꓲ ꓑꓮꓲ ꓟꓽ ꓜꓳ꓾ ꓮꓸ ꓫꓵ ꓐꓴ ꓓꓳ ꓕꓱ ꓡꓱ ꓬꓰ꓿ ꓢꓲꓽ ꓫꓬ ꓕꓳ ꓶ ꓐꓯ ꓠꓬ ꓬꓲꓼ ꓤ ꓠꓬꓲ ꓤ ꓥꓳ ꓐꓯ꓿ ꓬꓲꓼ ꓤ ꓠꓬꓲ ꓤ ꓐꓯ ꓟ ꓬꓲ ꓟꓸ ꓟꓲ ꓟ ꓠꓬ ꓟꓹ ꓟ ꓕꓲ ꓣꓳ ꓗꓪ ꓐꓰ ꓦꓵꓻ ꓔ ꓢꓴ ꓐꓯ ꓟ ꓬꓲ ꓟꓸ ꓟꓲ ꓣꓳ ꓐꓯ ꓠꓬ ꓫꓬ ꓟ ꓠꓬ ꓐꓹ ꓐ ꓕꓲ ꓣꓳ ꓗꓪ ꓐꓰ ꓢꓲꓽ ꓫꓬ ꓟ ꓕꓲ ꓣꓳ ꓗꓪ ꓐꓰ ꓫꓬꓹ ꓦꓵꓻ ꓔ ꓟ ꓡ ꓞꓳ ꓥꓳ꓿ ꓖꓳ ꓟ ꓑꓶꓸ ꓓꓴ ꓣꓳ ꓠꓬ ꓕꓱ ꓡꓱ ꓫꓱꓸ ꓤ ꓟꓸ ꓟꓲ ꓥ ꓟꓲ ꓬꓰ ꓟ ꓠꓬ ꓕꓱ ꓟ ꓑꓶꓸ ꓓꓴ ꓥꓳ ꓥ꓿ ꓖꓳ ꓡꓱ ꓠꓬꓲ ꓣꓳ ꓠꓬ ꓐꓹ ꓐ ꓕꓲ ꓣꓳ ꓟ ꓤ ꓠꓱ ꓥ ꓟ ꓑꓶꓸ ꓓꓴ ꓣꓳ ꓡꓲ ꓢꓴ ꓐꓯ ꓜꓲ ꓕꓲ ꓘꓶꓽ ꓙꓳ ꓥ꓿ ꓡꓯꓼ ꓟ ꓘꓳꓼ ꓠꓬ ꓛꓲ ꓟ ꓠ꓾ ꓛꓲ ꓟ ꓘꓳꓼ ꓠꓬ ꓡꓯꓼ ꓟ ꓠ ꓐꓯˍ ꓟ ꓪꓴꓸ ꓙꓳ ꓥꓳ꓿ ꓦ ꓡꓱ ꓢꓴ ꓕꓱ ꓡꓱ ꓗꓹ ꓙꓳ꓾ ꓠꓯ ꓞꓲꓼ ꓦꓲ ꓗꓪ ꓔꓬ ꓙꓳ ꓐꓯ ꓕꓽ ꓣꓳ ꓡꓰ ꓗꓹ꓿ ꓣꓳ ꓡꓰ ꓙ ꓡꓰ ꓐꓯ꓾ ꓣꓳ ꓡꓰ ꓡꓰ ꓐꓯ꓾ ꓣꓳ ꓔꓬ ꓟ ꓠꓺꓳ ꓡꓯ ꓗꓹ ꓢꓯꓼ ꓕꓵꓼ ꓠꓹ ꓟ ꓮꓸ ꓫꓵ ꓑꓶꓸ ꓓꓴ ꓪꓴ-ꓢ ꓬꓲ ꓤ ꓠꓱ ꓢꓲ ꓒꓽ ꓬꓰ-ꓢꓴ ꓗꓪ ꓐꓰ ꓐꓯ ꓟꓶ ꓟ ꓙꓲˍ ꓟ ꓟꓲ ꓕꓲ ꓟ ꓠꓬꓲ ꓣꓳ ꓥ ꓟꓲ ꓬꓰ ꓠ ꓗꓹ ꓐꓷ ꓐꓯˍ ꓟ ꓥ꓿ ꓝꓮꓲ ꓕꓲ ꓘꓶꓽ ꓗꓪ ꓠꓬ ꓦ ꓗꓪ ꓠꓲꓹ ꓡꓱˍ ꓟ ꓐꓯ ꓟꓶˍ꓿ ꓢꓲ ꓒꓽ ꓬꓰ-ꓢꓴ ꓙꓲ-ꓢꓴ ꓠꓬ ꓐꓹ ꓐ ꓟꓲꓽ ꓬꓰˍ ꓕꓱ ꓡꓱ ꓐꓯˍ ꓥ꓿ ꓐꓹ ꓐ ꓟꓲꓽ ꓬꓰˍ꓿ ꓬꓲ ꓟꓶꓽ ꓗꓪ ꓠꓬ ꓢꓲ ꓒꓽ ꓬꓰ-ꓢꓴ ꓠꓬ ꓬꓰ ꓓꓳ ꓡꓰꓳ ꓐꓯ ꓢꓲ ꓡꓯꓼ ꓐꓳ ꓔꓶꓸ ꓓꓴ ꓗꓪ ꓕꓯꓼ ꓢꓰꓽ ꓗꓷˍ ꓡꓳ ꓕꓱ ꓡꓱ ꓐꓯˍ꓿ ꓖꓳ ꓗꓸ ꓠꓯꓸ ꓢꓲ ꓒꓽ ꓬꓰ-ꓢꓴ ꓠꓬ ꓢ ꓠꓬꓲ ꓗꓪ ꓢꓯꓸ ꯌꓬꓲꓼ ꓡꓺꓳ꓿ ꓢꓯꓸ ꯌꓬꓲꓼ ꓡ ꓗꓸ ꓠꓯꓸ ꓠꓬ ꓕꓲ ꓞꓲꓼ ꓕꓲ ꓑ ꓬꓲ ꓟꓽ ꓫꓵ ꓪ ꓥ꓿ ꓕꓲ ꓞꓲꓼ ꓕꓲ ꓑ ꓢꓯꓸ ꓔꓬ꓿ ꓖꓳ ꓡꓱ ꓠꓬꓲ ꓢꓲ ꓒꓽ ꓬꓰ-ꓢꓴ ꓠꓬ ꓫꓵꓻ ꓗꓪ ꓐꓰ ꓢꓯꓸ ޔꯦ ꓡ ꓢꓲ ꓟꓴꓽ ꓗꓪ ꓗꓪ ꓓꓯ ꓙꓰˍ꓿ ꓢꓲ ꓒꓽ ꓬꓰ-ꓢꓴ ꓠꓬ ꓕꓱ ꓟ ꓡꓰ ꓟꓽ ꓞꓲ ꓔꓬ ꓖꓴ ꓖꓶˍ ꓢ ꓐꓯˍ ꓡꓯ ꓗꓹ ꓬꓲ ꓟꓶ ꓕꓲ ꓘꓶꓽ ꓟ ꓣꓳ ꓔꓯ ꓬꓲ ꓟꓶ ꓕꓲ ꓘꓶꓽ ꓟ ꓠꓴ ꓝꓮꓲ ꓕꓲ ꓧꓪꓹ ꓡ ꓠꓬꓲ ꓖꓶ ꓒ ꓫꓵꓽ ꓫꓬꓹ ꓖꓶ ꓐꓯ ꓓꓯ ꓠꓴ ꓙꓰ ꓠꓲꓹ ꓫꓵ ꓠꓯ ꓦ ꓠꓴ ꓝꓮꓲ ꓕꓲ ꓧꓪꓹ ꓡ ꓠꓬꓲ ꓖꓶ ꓥꓳ ꓥ ꓠꓴ ꓘꓹ ꓚꓳ ꓡꓯ ꓠꓴ ꓫꓬꓹ ꓖꓶ ꓠꓲ ꓐꓯ ꓓꓯ ꓠꓴ ꓚꓳ ꓑꓶꓸ ꓚꓳ ꓟꓽ ꓑꓶꓸ ꓡꓯ꓿ ꓝꓮꓲ ꓕꓲ ꓧꓪꓹ ꓗꓷ ꓗꓹ ꓡꓯ ꓥ ꓐꓯ ꓕꓯ ꓬꓲ ꓚꓱꓹ ꓙꓳ ꓡꓯ ꓟꓽ ꓥ꓿ ꓗꓹ ꓡꓯ ꓟ ꓡꓯꓼ ꓫꓵ ꓗꓹ ꓡꓯ ꓟ ꓐꓯ ꓕꓯ ꓢꓲ ꓒꓽ ꓬꓰ-ꓢꓴ ꓥ ꓟꓲ ꓬꓲ ꓬꓰˍ ꓟ ꓟꓬꓽ ꓡꓰ ꓟꓽ ꓞꓲ ꓡ ꓠꓹ ꓟ ꓗꓪ ꓦꓲ ꓖꓶ ꓙꓽ ꓖꓶˍ ꓥ ꓕꓱ ꓡꓱ ꓐꓯˍ꓿ ꓠꓬꓲꓸ ꓟꓲ ꓟꓲ ꓠꓯ ꓗꓪ ꓣꓳ ꓠꓬ ꓟꓲ ꓠꓯ ꓗꓪ ꓢꓯꓸ ꓔꓯ ꓔꓯ ꓡꓳ ꓒꓱ ꓗꓪ ꓔꓬ ꓢꓴ ꓠꓬ ꓮꓸ ꓙꓬ ꓡꓰ ꓒꓵꓽ ꓐꓶ ꓛꓲ꓾ ꓮꓸ ꓔꓳꓸ ꓡꓰ ꓒꓵꓽ ꓐꓶ ꓛꓲ ꓥ꓿ ꓥ ꓠꓬ ꓡꓳ ꓒꓱ ꓗꓪ ꓔꓬ ꓠꓬ ꓬꓲ ꓫꓵꓹ ꓙꓰ ꓖꓳ ꓡ ꓟ ꓥ꓿ ꓒꓴ ꓮꓽ ꓟꓬꓹ ꓟ ꓥ ꓖꓳ ꓡ ꓟ ꓟꓽ ꓠꓽ ꓠ ꓖꓳ ꓡ ꓟ ꓔꓱꓹ ꓡꓱ ꓫꓵꓽ ꓔꓳꓹ ꓜꓳꓽ꓿ ꓖꓳ ꓡꓱ ꓟꓲ ꓢꓲ ꓒꓽ ꓬꓰ-ꓢꓴ ꓠꓬ ꓣꓳ ꓔꓯ ꓦꓲ ꓡꓰ ꓙꓽ ꓖꓶ ꓙ ꓢꓲ ꓥ ꓐꓯ ꓔꓯ ꓢꓲ ꓒꓽ ꓬꓰ-ꓢꓴ ꓬꓲ ꓠꓬ ꓚꓵ ꓚꓵ ꓮ ꓟꓬ ꓟꓽ ꓞꓲ ꓣꓳ ꓐꓱ ꓙꓽ ꓖꓶ ꓙ ꓢꓴ ꓥꓳ꓿ ꓗꓸ ꓕꓯ ꓠꓬꓲ ꓢꓲ ꓒꓽ ꓬꓰ-ꓢꓴ ꓠꓬꓲ ꓟꓴꓽ ꓗꓪ ꓗꓪ ꓓꓯ ꓙꓰꓳ꓿ ꓓꓯ ꓙꓰ ꓗꓸ ꓠꓯꓸ ꓠꓬ ꓝꓲ ꓓꓴ ꓐꓴ ꓠꓯꓸꓼ ꓗꓪ ꓪꓴ-ꓢ ꓬꓲ ꓢꓲꓽ ꓫꓬ ꓟ ꓬꓲꓼ ꓡ ꓡꓳ ꓐꓯˍ꓿ ꓒꓲ-ꓕꓱ ꓠꓬ ꓪꓽ ꓠꓬꓲ ꓠꓬꓲˍ ꓡꓰ ꓪꓴ-ꓢ ꓬꓲ ꓢꓲꓽ ꓫꓬ ꓟ ꓦ ꓗꓪ ꓐꓰ ꓟꓸ ꓟꓲ ꓚ ꓠꓬꓲ ꓥꓪꓽ ꓞꓲ ꓠꓬꓲ ꓟ ꓑꓮꓲ ꓠꓯꓸꓼ ꓗꓪ ꓕꓱ ꓡꓱ ꓚ ꓗꓷ ꓕꓯ ꓞꓳ ꓤ ꓐꓴ ꓠꓲꓹ ꓟ ꓗꓸ ꓬꓲꓼ ꓡꓰ ꓢꓲ ꓥꓪꓽ ꓢ ꓔꓳ ꓣꓳ ꓓꓵꓽ ꓙ ꓒꓳꓹ ꓬꓲꓼ ꓡ ꓡꓳ ꓕꓱ ꓡꓱ ꓐꓯˍ꓿ ꓮ ꓡꓲ ꓐꓯ ꓠꓬꓲ ꓢꓲ ꓒꓽ ꓬꓰ-ꓢꓴ ꓬꓲ ꓦ ꓗꓪ ꓟ ꓶꓼ ꓤ ꓫꓱꓹ ꓤ ꓠꓬꓲ ꓝꓲ ꓓꓴ ꓐꓴ ꓠꓯꓸꓼ ꓗꓪ ꓑꓯꓹ ꓟꓶ꓾ ꓝꓲ ꓓꓴ ꓐꓴ ꓠꓯꓸꓼ ꓗꓪ ꓐꓰ ꓕꓲ ꓚ ꓡꓰ ꓕꓲ ꓚ ꓠꓬꓲꓸ ꓟꓲ ꓣꓳ ꓮꓽ ꓒꓵꓽ ꓮ ꓑ ꓗꓪ ꓐꓰ ꓕꓲ ꓤꓶ ꓗꓪ ꓐꓰ ꓠꓬꓲꓸ ꓟꓲ ꓣꓳ ꓕꓲ ꓤꓶ ꓗꓪ ꓛꓲ ꓥ ꓟꓲ ꓦ ꓗꓪ ꓟ ꓶꓼ ꓤ ꓫꓱꓹ ꓤ ꓢꓲ ꓒꓽ ꓬꓰ-ꓢꓴ ꓡꓰ ꓣꓳ ꓕꓱ ꓡꓱ ꓢꓷꓸ ꓡꓰˍ ꓡꓳ꓿ ꓗꓷ ꓡꓰ ꓠꓬꓲ ꓥꓪꓽ ꓞꓲ ꓠꓬꓲ ꓗꓳ ꓐꓳ ꓗꓸ ꓠꓲꓹ ꓗꓷ ꓠꓬꓲ ꓮ ꓡꓲ ꓗꓷ ꓡꓰ ꓪ꓿ ꓝꓲ ꓓꓴ ꓐꓴ ꓠꓬ ꓕꓲ ꓫꓵꓽ ꓕꓲ ꓟ ꓗꓹ ꓪ ꓡꓰ ꓠꓲꓹ ꓡꓱꓽˍ ꓟ ꓟꓸ ꓟꓲ ꓚ ꓠꓲꓹ ꓫꓵˍ ꓟ ꓐꓯ ꓟꓸ ꓖꓶ ꓠꓲꓹ ꓫꓵˍ ꓟ ꓕꓱ ꓡꓱ ꓗꓳ ꓥ꓿ ꓝꓲ ꓓꓴ ꓕꓳ ꓶ 4 ꓕꓱ 7 ꓝꓲ꓾ 4 ꓕꓱ 7 ꓝꓲ ꓐꓰ 20 ꓝꓲ ꓗꓪ ꓐꓯ ꓔꓯ꓾ ꓕꓱ ꓡꓱ ꓗꓳ ꓐꓳ ꓠꓴ ꓪꓽ ꓠꓬ ꓬꓰ-ꓢꓴ ꓟꓲ ꓑꓶꓸ ꓓꓴ ꓟꓸ ꓟꓲ ꓚ ꓟꓽ ꓓ꓾ ꓢꓯꓼ ꓡ ꓟꓸ ꓟꓲ ꓚ ꓟꓽ ꓓ ꓥ ꓐꓯ ꓕꓯ ꓡꓰ ꓐꓯ꓾ ꓥꓪ ꓠꓴꓽ ꓟꓳꓻˍ ꓟ ꓥꓪ ꓠꓴꓽ ꓑ ꓙꓽˍ ꓟ ꓥꓪ ꓠꓴꓽ ꓟꓽ ꓐꓯ ꓕꓯ ꓜꓳꓽˍ ꓟꓽ ꓜꓳꓽˍ꓿ ꓠꓲꓹ ꓪꓴꓽ ꓐꓯ ꓑꓶꓸ ꓡꓳ꓿ ꓮꓸ ꓫꓵ ꓐꓴ ꓓꓴ ꓢꓲ ꓒꓽ ꓬꓰ-ꓢꓴ ꓦ ꓗꓪ ꓟ ꓶꓼ ꓤ ꓫꓱꓹ ꓤ ꓝꓲ ꓓꓴ ꓐꓴ ꓠꓯꓸꓼ ꓗꓪ ꓑꓯꓹ ꓟꓶ ꓢꓲ ꓚꓵ ꓚꓵ ꓶꓼ ꓓꓳ ꓫꓱꓹ ꓓꓳ ꓟꓲꓽ ꓗꓪ ꓪꓴ-ꓢ ꓟꓲꓽ ꓗꓪ ꓬꓰ ꓠꓹ ꓟ ꓠꓲꓹ ꓟ ꓡꓱ ꓡ ꓡꓰꓳ꓿ ꓗꓴꓸ ꓡꓰ ꓠꓬꓲ ꓬꓲꓼ ꓤ ꓠꓬꓲ ꓤ ꓐꓴ ꓣꓳ ꓪꓴ-ꓢ ꓤ ꓠꓱ ꓐꓴ ꓥ ꓟꓲ ꓠꓲꓹ ꓟ ꓡꓱ ꓒ ꓠꓲꓹ ꓟ ꓡꓱ ꓟ ꓬꓰ ꓠꓽ ꓗꓹ ꓐꓷ꓿ ꓮꓸ ꓫꓵ ꓑꓶꓸ ꓓꓴ ꓬꓲ ꓪꓽ ꓕꓲ ꓘꓶꓸ ꓠꓲꓹ ꓡꓱˍ ꓥ ꓐꓯ ꓕꓯ ꓬꓲ ꓗꓸ ꓚꓵ ꓕꓲ ꓟ ꓙꓳˍ ꓐꓷ꓿ ꓕꓲ ꓝꓲ ꓓꓴ ꓕꓳ ꓶ 4 ꓕꓱ ꓗꓪ ꓡꓳꓸ ꓠꓬꓲ ꓡꓯ꓿ ꓝꓲ ꓓꓴ ꓕꓳ ꓶ 4 ꓕꓱ 13 ꓝꓲ ꓗꓪ ꓕꓱ ꓡꓱ ꓐꓯˍ꓾ ꓒꓲ-ꓕꓱˍ ꓐꓰ ꓬꓳ-ꓦ ꓠꓲꓹ ꓪꓴꓽˍ ꓟ ꓐꓰ ꓬꓲ ꓪꓽ ꓠꓽ ꓕꓳ ꓶ ꓟꓽ ꓢꓳ ꓠꓬꓲ ꓢꓴ ꓥ ꓟ ꓡꓳꓸ ꓓꓳ ꓡ ꓠꓬ ꓞꓳ ꓪꓴꓽ ꓞꓳ ꓔꓲ ꓐꓴ ꓠꓽ ꓓꓵꓽ ꓙꓽ ꓟꓶ ꓢꓲ ꓬꓲ ꓪꓽ ꓠꓬ ꓬꓰ-ꓢꓴ ꓐꓰ ꓕꓲ ꓪꓺꓼ ꓔꓬ ꓗꓷ ꓢꓴ ꓥ ꓟ ꓢꓷꓸ ꓡꓰˍ ꓡꓳ꓿ ꓕꓲ ꓢꓲ ꓒꓽ ꓬꓰ-ꓢꓴ ꓐꓰ ꓕꓲ ꓪꓺꓼ ꓔꓬ ꓢꓴ ꓠꓬ ꓢꓲ ꓒꓽ ꓬꓰ-ꓢꓴ ꓗꓪ ꓐꓰ ꓖꓶ ꓡ ꓟ ꓦ ꓶꓼ ꓤ ꓫꓱꓹ ꓤ ꓑꓯꓹ ꓟꓶ ꓟ ꓑꓶꓸ ꓓꓴ ꓟꓸ ꓟꓲ ꓕ ꓟꓸ ꓐꓯ ꓡꓰ ꓟꓸ ꓬꓲ ꓟꓷꓽ ꓠꓷꓹ ꓞꓲꓽ ꓡꓰ ꓠꓲ ꓙꓵꓻ ꓠꓲꓹ ꓗꓪ ꓐꓰ ꓟꓲꓽ ꓬꓰ ꓮ ꓡꓲ ꓡꓲ ꓬꓲ ꓟꓽ ꓠꓽ ꓐꓱ ꓓꓴꓽ ꓗꓪ ꓐꓰ ꓡꓰ ꓟꓸ ꓟꓴꓽ ꓖꓪ ꓖꓪ ꓐꓱ ꓓꓴꓽ ꓗꓪ ꓐꓰ ꓡꓰ ꓪꓽ ꓘꓴ ꓮꓸ ꓫꓵ ꓐꓴ ꓓꓴ ꓢꓲ ꓒꓽ ꓬꓰ-ꓢꓴ ꓗꓪ ꓐꓰ ꓑꓯꓹ ꓟꓶ ꓟ ꓦ ꓶꓼ ꓤ ꓫꓱꓹ ꓤ ꓝꓲ ꓠꓱ ꓐꓴ ꓠꓯꓸ ꓐꓴ ꓗꓪ ꓑꓯꓹ ꓟꓶ ꓠꓬꓲꓸ ꓟꓲ ꓣꓳ ꓡꓰ ꓬꓲꓼ ꓤ ꓠꓬꓲ ꓤ ꓐꓴ ꓢꓲ ꓒꓽ ꓬꓰ-ꓢꓴ ꓗꓪ ꓐꓰ ꓣꓳ ꓡꓰ ꓦ ꓶꓼ ꓤ ꓫꓱꓹ ꓤ ꓣꓳ ꓠꓯꓸ ꓗꓪ ꓮꓸ ꓫꓵ ꓑꓯꓹ ꓟꓶ ꓣꓳ ꓓꓵꓽ ꓙꓽ ꓓꓴ ꓙꓳ ꓥ꓿ ꓔꓯ ꓗꓪ 1 ꓘꓳ-ꓡꓲ-ꓕꓴ ꓕꓳ ꓶ 11 ꓕꓱ ꓗꓪ 1 ꓝꓲꓸ ꓗꓪ ꓠꓬ ꓒꓳ-ꓡꓳ ꓕꓱ ꓡꓱ ꓐꓯˍ꓾ ꓥꓪ ꓠꓬ ꓢꓲ ꓒꓽ ꓬꓰ-ꓢꓴ ꓗꓪ ꓐꓰ ꓔꓯ ꓢꓳ ꓓꓴ ꓟꓶ ꓡꓰꓳ ꓐꓯˍ ꓟ꓿ ꓪꓴꓸ ꓡꓰ ꓟꓲ ꓒꓳ-ꓡꓳ ꓠꓬ ꓕꓱ ꓡꓱ ꓟꓽ ꓠꓽ ꓬꓰ꓿ ꓥꓪ ꓠꓬ ꓬꓰ-ꓢꓴ ꓗꓪ ꓐꓰ ꓔꓯ ꓟꓶ ꓑꓯꓹ ꓟꓶ ꓡꓰꓳ ꓔꓯ ꓢꓳ ꓓꓴ꓿ ꓪꓴꓸ ꓡꓰ ꓟꓲ ꓠꓴ ꓪꓽ ꓥ ꓟꓬ ꓡꓰ ꓐꓯˍ꓾ ꓥꓪ ꓗꓪ ꓐꓰ ꓕꓲ ꓝꓸ ꓡꓰ ꓐꓯ ꓔꓯ ꓢꓳ ꓓꓴ ꓬꓰ ꓐꓯˍ꓿ ꓦ ꓡꓱ ꓢꓴ ꓠꓽ ꓕꓲ ꓣꓳ ꓡꓰ ꓕꓲ ꓣꓳ ꓮꓽ ꓘꓶꓸ ꓣꓳ ꓚꓲˍ ꓟ ꓡ ꓞꓳ ꓥ ꓐꓷ꓿ ꓮ ꓟꓶ ꓩꓴ ꓐꓳ ꓗꓽ ꓠꓬꓲ ꓞꓳ ꓐꓲ ꓡꓳꓸ ꓗꓽ ꓠꓬꓲ ꓞꓳ ꓮ ꓠꓬꓲ ꓣꓳ ꓑꓲꓽ ꓔ ꓠꓴ ꓢꓷꓸ꓿ ꓮ ꓟꓬꓱ ꓣꓳ ꓥ ꓦ ꓮ ꓟꓬꓱ ꓞꓲ ꓕꓲ ꓣꓳ ꓮꓸ ꓫꓵ ꓐꓴ ꓕꓲ ꓗꓷ ꓮ ꓙꓲ ꓡꓱꓸ ꓣꓱꓽ ꓬꓰ ꓫꓵꓽ ꓡ ꓟ ꓥ꓿ ꓕꓱ ꓟ ꓖꓳ ꓗ ꓒ ꓕꓱ ꓟ ꓡꓰ ꓕꓱ ꓟ ꓗꓷ ꓙꓲ ꓕꓱ ꓟ ꓪ ꓠꓲ ꓮ ꓪ ꓙꓳ ꓕꓲ ꓣꓳ ꓠꓬꓲ ꓣꓳ ꓢ ꓣꓳ ꓟ ꓗꓪ ꓮ ꓓꓲꓽ ꓪ ꓠꓬꓲ ꓢꓴ ꓟ ꓕꓱ ꓥꓪ ꓤ ꓒꓴ ꓓ ꓓꓳ ꓮ ꓓꓲꓽ ꓪ ꓠꓬꓲ ꓢꓴ ꓟ ꓐꓱ ꓔꓲ ꓓ ꓓ ꓠꓴ ꓗꓪ ꓖꓲ ꓑꓶꓸ ꓔꓲ ꓗꓪ ꓢ ꓣꓳ ꓗꓪ ꓠꓬꓲ ꓣꓳ ꓠꓬꓲ ꓮ ꓡꓲ ꓐꓯ ꓬꓲ ꓪꓽ ꓖꓳ ꓗꓪ ꓗꓷ ꓢꓴ ꓟ ꓢ ꓣꓳ ꓡꓲ ꓣꓳ ꓮ ꓡꓲ ꓕꓲ ꓣꓳ ꓡꓰ ꓣꓱꓽ ꓬꓰ ꓧꓪ ꓞꓲ ꓕꓲ ꓣꓳ ꓗꓷ ꓫꓵꓽ ꓥꓳ ꓡꓯ꓿ ꓟꓽ ꓣꓱꓽ ꓬꓰ ꓔ ꓥꓪ ꓣꓳ ꓗꓷ ꓑꓲꓽ ꓠꓹ ꓥꓳ ꓡꓯ꓾ ꓕꓲ ꓣꓳ ꓗꓷ ꓑꓲꓽ ꓠꓹ ꓥꓳ ꓡꓯ꓿ ꓮꓽ ꓙꓵ ꓡꓱꓸ ꓣꓱꓽ ꓬꓰ ꓟꓽ ꓑꓶꓸ ꓓꓴ ꓥꓳ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓮ ꓡꓲ ꓕꓲ ꓣꓳ ꓥ ꓟꓲ ꓣꓱꓽ ꓬꓰ ꓫꓵꓽ ꓥ꓿ ꓠꓴ ꓒ ꓕꓲ ꓟ ꓔꓯ ꓐꓯ ꓖꓶ꓾ ꓠꓴ ꓬꓲ ꓒꓵꓽ ꓒꓵꓽ ꓥ ꓐꓯ ꓖꓶ꓾ ꓠꓴ ꓒ ꓕꓲ ꓟ ꓔꓯ ꓣꓳ ꓠꓬ ꓕꓲ ꓧꓪ ꓪ ꓠꓲꓹ ꓟ ꓙꓬ ꓢꓲ ꓠꓲ ꓥꓪ ꓠꓽ ꓕꓲ ꓧꓪ ꓪ ꓠꓲꓹ ꓟ ꓙꓬ ꓗꓹ ꓥ꓿ ꓟꓲ ꓑꓶꓸ ꓕꓲ ꓫꓵꓽ ꓫꓵꓽ ꓔꓯ ꓗꓹ ꓠꓬꓲ ꓞꓹ ꓟ ꓗꓷ ꓔ ꓕꓲ ꓧꓪ ꓠꓲꓹ ꓟ ꓙꓬ ꓡꓰ ꓪꓴꓸ ꓡꓰ ꓗꓷ ꓕꓽ ꓟꓲ ꓡꓰ ꓝꓲ ꓠꓴ ꓐꓲ ꓥꓪ ꓠꓽ ꓬꓲ ꓒꓵꓽ ꓒꓵꓽ ꓥ꓿ ꓣꓳ ꓔꓯ ꓮꓽ ꓘꓶꓸ ꓒꓵꓽ ꓟ ꓟꓲꓽ ꓡꓯꓼ ꓙꓱ ꓡ ꓥ꓿ ꓖꓳ ꓟ ꓑꓶꓸ ꓓꓴ ꓒꓳ-ꓡꓳ ꓠꓬ ꓬꓰ-ꓢꓴ ꓗꓪ ꓐꓰ ꓔꓯ ꓢꓳ ꓓꓴ ꓣꓳ ꓕꓲ ꓚ ꓒꓳ-ꓡꓳ ꓗꓪ ꓐꓰ ꓣꓳ ꓥ ꓟꓲ ꓔꓯ ꓢꓳ ꓓꓴ ꓕꓲ ꓣꓳ ꓡꓰ ꓕꓲ ꓣꓳ ꓢꓲ ꓒꓽ ꓟꓽ ꓡ ꓕ ꓑꓳ ꓟꓸ ꓟꓲ ꓟꓸ ꓟꓲ ꓢꓲꓽ ꓫꓬ ꓓꓳ ꓗꓪ ꓟꓸ ꓙꓲ ꓚꓱꓹ ꓥ ꓟꓲ ꓢꓲꓽ ꓫꓬ ꓕꓳ ꓗꓪ ꓙꓳˍ ꓟ ꓙꓲ ꓠ ꓗꓹ꓿ ꓠꓬꓲꓸ ꓟꓲ ꓦꓬꓼ ꓠꓬꓲ ꓗꓪ ꓟꓽ ꓔꓱꓹ ꓟ ꓟꓸ ꓟꓲ ꓟꓸ ꓢꓴ ꓮꓽ ꓘꓶꓸ ꓓꓵꓽ ꓡ ꓔꓬ꓿ ꓖꓳ ꓫꓵꓽ ꓙꓳ ꓠꓬꓲꓸ ꓫꓵ ꓖꓳ ꓙꓲ ꓙꓲ ꓮ ꓡꓲ ꓐꓯ ꓟꓸ ꓟꓲ ꓟꓽ ꓙꓽ ꓜꓲ ꓢ ꓮ ꓠꓯ ꓕꓲ ꓟ ꓜꓳꓽˍ ꓐꓷˍ ꓟ ꓖꓪ ꓖꓼ ꓙꓳ ꓐꓯ ꓖꓴ ꓟꓽ ꓓ ꓡ ꓞꓳ ꓔꓯ ꓖꓼ ꓙꓰ ꓢꓴ ꓟ ꓥ꓿ ꓔꓲ ꓗꓪ ꓠ ꓠꓹ ꓔꓲ ꓗꓪ ꓮ ꓠꓹ ꓕꓲ ꓟ ꓕꓲ ꓜꓳꓽˍ ꓟ ꓖꓼ ꓙꓰ ꓢꓴ ꓐꓯˍ ꓣꓳ꓿ ꓬꓲ ꓚꓰ ꓟꓽ ꓙꓳ ꓥ꓿ ꓮ ꓟꓶ ꓬꓲ ꓚꓰ ꓟꓽ ꓙꓳ ꓫꓵꓽ ꓢꓲ ꓜꓲ ꓡꓴ ꓜꓲ ꓮꓸ ꓫꓵ ꓮꓸ ꓫꓵ ꓜꓲ ꓚꓬꓹ ꓪ ꓠꓴ ꓦ ꓬꓲ ꓚꓰ ꓮꓽ ꓘꓶꓸ ꓟꓽ ꓜꓲ ꓮꓸ ꓫꓵ ꓢꓲ ꓜꓲ ꓥ꓿ ꓬꓲ ꓚꓰ ꓟꓽ ꓙꓳ ꓟ ꓢꓲ ꓜꓲ ꓠꓬ ꓟꓲꓽ ꓦꓲ ꓐꓬꓱꓼ ꓡ ꓡꓰ ꓗꓹ ꓐꓱ ꓙꓬ ꓡꓯ ꓐꓱ ꓙꓬ꓿ ꓟꓸ ꓟ ꓑꓶꓸ ꓓꓴ ꓣꓳ ꓠꓬ ꓬꓲ ꓚꓰ ꓟꓽ ꓙꓳ ꓢꓴ ꓕꓽ ꓬꓰ꓿ ꓬꓲ ꓚꓰ ꓠꓬ ꓬꓰ-ꓢꓴ ꓚ ꓛꓶꓻ ꓓꓵꓽ ꓝꓲ ꓥ꓿ ꓬꓰ-ꓢꓴ ꓔꓯ ꓪꓴꓻ ꓕꓲ ꓮꓽ ꓠꓯ ꓢꓲ ꓜꓲ ꓡꓳ ꓝꓲ ꓬꓲ ꓚꓰ ꓛꓲ ꓠꓴ ꓓꓵꓽ ꓙ ꓟꓶˍ ꓟ ꓥ꓿ ꓙꓲ ꓟꓽ ꓠꓸ ꓡꓰ ꓙꓲ ꓙꓲ ꓟꓽ ꓠꓸ ꓡꓰ ꓙꓲ ꓔꓯ ꓦꓳ ꓡꓰ ꓙꓲ ꓫꓬ ꓐꓷˍ꓿ ꓣꓳ ꓕꓲ ꓣꓳ ꓡꓰ ꓕꓲ ꓣꓳ ꓥ ꓟꓲ ꓬꓲ ꓚꓰ ꓕꓯ ꓟ ꓠꓬꓲ ꓢꓲ ꓒꓽ ꓬꓰ-ꓢꓴ ꓠꓯꓸꓼ ꓗꓪ ꓜꓽ ꓪ ꓡꓰ ꓝꓲ꓾ ꓢꓲ ꓒꓽ ꓬꓰ-ꓢꓴ ꓠꓯꓸꓼ ꓗꓪ ꓪꓴꓻ ꓕꓲ ꓡꓰ ꓝꓲ꓿ ꓖꓳ ꓡꓱ ꓠꓬꓲ ꓔꓱꓹ ꓚꓵˍ ꓟ ꓪꓴ-ꓢ ꓐꓯ ꓘꓶ ꓠꓯꓸꓼ ꓗꓪ ꓙꓲ ꓚꓱꓹ ꓪꓴ-ꓢ ꓐꓯ ꓘꓶ ꓠꓯꓸꓼ ꓗꓪ ꓦꓰꓼ ꓕꓶꓻ ꓡꓰ ꓝꓲ ꓠ ꓗꓹ ꓐꓷ꓿ ꓮ ꓡꓲ ꓐꓯ ꓠꓬꓲ ꓝꓲ ꓓꓴ ꓐꓴ ꓗꓪ ꓐꓰ ꓝꓸ ꓩꓴ ꓡ ꓟ ꓕꓲ ꓚ ꓡꓰ ꓕꓲ ꓚ ꓟ ꓙꓵꓻ ꓠꓲꓹ ꓚꓱꓹ ꓕꓲ ꓟ ꓠꓬꓲ ꓣꓳ ꓥ ꓟꓲ ꓕꓱ ꓡꓱ ꓕꓲ ꓡꓯꓼ ꓫꓵ ꓬꓰ ꓠꓲ ꓠ ꓗꓹ꓿ ꓝꓲ ꓠꓬꓲ ꓢꓲ ꓒꓽ ꓬꓰ-ꓢꓴ ꓠꓬꓲ ꓢꓴ ꓠꓬꓲ ꓝꓮꓲ ꓮꓸ ꓫꓵ ꓬꓰ꓾ ꓢꓲ ꓒꓽ ꓬꓰ-ꓢꓴ ꓠꓬ ꓙ ꓣꓳˍ ꓡꓳ꓿ ꓢꓲ ꓒꓽ ꓬꓰ-ꓢꓴ ꓠꓽ ꓚꓵ ꓚꓵ ꓐꓯ ꓕꓯ ꓠꓬ ꓬꓲ ꓠꓬ ꓢꓯꓼ ꓙꓳ ꓒ ꓬꓲ ꓧꓪꓸ ꓒ ꓥꓳ꓿ ꓖꓳ ꓡꓱ ꓟꓲ ꓬꓲ ꓠꓬ ꓣꓳ ꓡ ꓞꓳ ꓠꓲꓹ ꓟ ꓡ ꓞꓳ ꓓꓵꓽ ꓙ ꓟ ꓬꓲ ꓫꓱ ꓢꓲ ꓒꓽ ꓬꓰ-ꓢꓴ ꓑꓶꓸ ꓡꓰ ꓙ ꓣꓳˍ ꓟ ꓬꓲ ꓫꓱ ꓬꓲ ꓠꓯꓸꓼ ꓗꓪ ꓙꓳˍ꓿ ꓠꓴ ꓢꓪꓸ ꓠꓬꓲ ꓟ ꓬꓲ ꓜꓶꓽ ꓓꓽ ꓡꓰ ꓮ ꓪ ꓔꓲ ꓮ ꓟꓳ ꓬꓲ ꓟꓽ ꓜꓶꓽ ꓡꓯ ꓮꓸ ꓫꓵ ꓜꓶꓽ ꓕꓳ ꓡ ꓟꓳ ꓤ ꓥ꓿ ꓮ ꓟꓬ ꓟꓽ ꓞꓲ ꓙ ꓣꓳ ꓠꓲꓹ ꓗꓪ ꓐꓰ ꓢꓲ ꓒꓽ ꓬꓰ-ꓢꓴ ꓕꓱ ꓡꓱ ꓐꓰ ꓬꓲ ꓞꓳ ꓙꓳ ꓗꓷˍ ꓡꓳ ꓥ꓿ ꓬ-ꓗꓴ ꓕꓳ 4 ꓕꓱ 6 ꓝꓲ ꓗꓪ ꓠꓬ ꓘꓶꓽ ꓘꓹ ꓢꓴ ꓔꓯ ꓠꓬ ꓗꓽ ꓔ ꓢꓲ ꓙ ꓣꓳ ꓢꓴ ꓔꓯ ꓣꓱꓽ ꓛꓰ ꓖꓶˍ ꓡꓳ ꓐꓰ ꓕꓱ ꓡꓱ ꓐꓯ ꓔ ꓡꓳ ꓥ꓿ ꓢꓲ ꓒꓽ ꓬꓰ-ꓢꓴ ꓙꓲ-ꓢꓴ ꓠꓬ ꓬꓲ ꓚꓲ ꓛꓬ ꓐꓱ ꓶ ꓟꓽ ꓓꓵꓽ ꓙꓽ ꓙ ꓛꓳꓽ ꓒꓯꓹ ꓔꓯ ꓣꓱꓽ ꓙ꓿ ꓠꓴ ꓢꓪꓸ ꓠꓬꓲ ꓟꓽ ꓬꓳ-ꓦ ꓕꓳ 13 ꓕꓱ ꓠꓯꓸꓼ ꓗꓪ ꓢꓲ ꓒꓽ ꓬꓰ-ꓢꓴ ꓮ ꓡꓲ ꓬꓰ ꓬꓲ ꓛꓳꓽ ꓒꓯꓹ ꓐꓴ ꓔꓯ ꓦ ꓛꓲ ꓒꓯꓹ ꓞꓲ ꓖꓶˍ ꓣꓳ ꓡꓰ ꓮ ꓟꓬꓱ ꓔꓯ ꓞꓲ ꓠꓬꓲ ꓪ꓿ ꓣꓳ ꓠꓽ ꓟꓬꓽ ꓠꓬꓲ ꓠꓽ ꓠꓻ ꓦ ꓢꓴ ꓒꓬꓽ ꓢꓴ ꓔꓯ ꓞꓲ ꓖꓶˍ ꓠꓽ ꓙꓳ꓿ ꓣꓳ ꓦꓲ ꓢꓲ ꓒꓽ ꓔꓯ ꓣꓳ ꓖꓶ ꓟꓽ ꓞꓲ ꓪ ꓥ꓾ ꓣꓳ ꓦꓲ ꓢꓲ ꓟ ꓔꓯ ꓖꓶ ꓣꓳ ꓖꓶ ꓟꓽ ꓞꓲ ꓪ꓿ ꓮ ꓟ ꓖꓶ ꓡꓯꓼ ꓫꓵ ꓙꓵꓻ ꓕꓲ ꓟ ꓔꓬ ꓥ꓿ ꓞꓳ ꓒ ꓟ ꓠꓴ ꓚꓲ ꓒꓯꓹ ꓟ ꓗꓹ ꓔꓯ ꓞꓲ ꓖꓴ ꓠꓬꓲ ꓠꓲ꓾ ꓞꓳ ꓟ ꓟ ꓠꓴ ꓚꓲ ꓒꓯꓹ ꓟ ꓔꓯ ꓞꓲ ꓖꓴ ꓠꓬꓲ ꓠꓲ꓾ ꓮ ꓐꓳ ꓟ ꓖꓶ ꓙꓵꓻ ꓕꓲ ꓫꓵꓽ ꓔꓬ ꓟ ꓥ꓿ ꓕꓲ ꓧꓪ ꓙꓳ ꓕꓯ ꓘꓴ ꓜꓲ ꓞꓳ ꓗꓪ ꓡꓰ ꓖꓶ ꓟꓽ ꓡ ꓙꓳ꓿ ꓘꓴ ꓜꓲ ꓞꓳ ꓗꓪ ꓡꓰ ꓖꓶ ꓟꓽ ꓡꓳ ꓕꓲ ꓠꓬꓲ ꓤ ꓠꓲ ꓟꓸ ꓒ ꓟ ꓡꓯꓹ ꓐꓳ ꓮꓸ ꓙꓵ ꓐꓳ ꓔꓯ ꓤ ꓠꓲ ꓦꓲ ꓑ ꓕꓬ ꓗꓳ ꓗꓳ ꓬꓲ ꓬꓲ ꓗꓳ ꓗꓳ ꓬꓲ ꓤ ꓒ ꓓꓳ ꓡ ꓔꓯ ꓔꓳ ꓗꓪ ꓠꓬꓲ ꓐꓯ ꓤ ꓠꓲ ꓠꓬꓲ ꓗꓪ ꓔꓳ ꓠꓬꓲ ꓤ ꓚꓬ ꓒꓯꓹ ꓒꓵꓽ ꓒꓵꓽ ꓞꓲ ꓗꓪ ꓔ ꓠꓽ ꓠꓬꓲ ꓐꓲ ꓫꓴ ꓫꓴ ꓥ ꓔꓯ ꓞꓳ ꓪ ꓟ ꓠꓴ ꓪ ꓤ ꓠꓲ ꓟ ꓪ ꓡꓶꓸ ꓡꓳ ꓙꓳ ꓕꓲ ꓪ ꓔ ꓠꓲ ꓟ ꓖꓶ ꓙꓲ ꓫꓵ ꓔꓯ ꓢꓴ ꓓꓴ ꓕꓲ ꓟ ꓔꓬ ꓥ꓿ ꓢꓲ ꓒꓽ ꓬꓰ-ꓢꓴ ꓙꓲ-ꓢꓴ ꓠꓬ ꓢꓴ ꓔꓯ ꓣꓱꓽ ꓙ ꓟ ꓠꓲꓹ ꓟ ꓙꓳ꓿ ꓖꓳ ꓡꓱ ꓠꓬꓲ ꓬꓳ-ꓦ ꓕꓳ 13 ꓕꓱ 15 ꓝꓲ ꓗꓪ ꓮ ꓡꓲ ꓐꓯ꓾ ꓮꓽ ꓙꓵ ꓡꓱꓸ ꓬꓲꓻ ꓖꓴ ꓗꓸ ꓠꓯꓸ ꓛꓱ ꓒꓯꓹ ꓮꓽ ꓙꓵ ꓞꓲꓽ ꓓꓴ ꓗꓸ ꓠꓯꓸ ꓠꓬ ꓥꓪ ꓕꓱ ꓡꓱ ꓬꓰˍ ꓟ ꓠꓬ ꓮ ꓡꓲ ꓐꓯ꓾ ꓠꓴ ꓪꓽ ꓐꓱ ꓶ ꓔꓯ ꓢꓴ ꓓꓴ ꓥ ꓐꓯˍ ꓕꓲ꓾ ꓠꓴ ꓪꓽ ꓐꓱ ꓶ ꓢꓴ ꓥꓳ ꓐꓯ ꓕꓯ ꓩꓴꓽ ꓬꓲꓹ ꓗꓪ ꓑꓲꓸ ꓬꓲ ꓬꓲ ꓠꓹ ꓟ ꓐꓱ ꓶ ꓥ ꓐꓯˍ꓿ ꓖꓳ ꓡꓱ ꓠꓬꓲ ꓢꓲ ꓒꓽ ꓬꓰ-ꓢꓴ ꓬꓰ ꓗꓷ ꓟ ꓠꓬ ꓟꓽ-ꓢꓲ-ꓔ ꓗꓪ ꓑꓲꓸ ꓡꓯ ꓣꓳ ꓛꓳ ꓔꓬ ꓥ꓿ ꓠꓱꓸ ꓐꓯꓼ ꓠꓱꓸ ꓙꓲ ꓟ ꓗꓪ ꓑꓲꓸ ꓟꓽ ꓥ ꓥ꓿ ꓖꓳ ꓡꓱ ꓠꓬꓲ ꓢꓲ ꓒꓽ ꓬꓰ-ꓢꓴ ꓔꓯ ꓛꓳ ꓢꓴ ꓠꓬ ꓕꓲ ꓟ ꓛꓳ ꓕꓲ ꓟ ꓣꓱꓽ ꓙ ꓡꓯꓽ ꓘꓳ ꓠꓹ ꓟ ꓗꓷ ꓣꓱꓽ ꓬꓰ꓿ ꓖꓳ ꓡꓱ ꓠꓬꓲ ꓣꓳ ꓗꓳ ꓡꓳ ꓠꓯꓸꓼ ꓗꓪ ꓟꓲ ꓕꓱ ꓡꓱ ꓠꓲꓹ ꓟ ꓟꓳꓸ ꓕꓯ ꓠꓬ ꓣꓱꓽ ꓙ ꓟꓽ ꓟ ꓡ ꓥ꓿ ꓥꓪ ꓠꓴ ꓠꓲꓹ ꓟ ꓟꓳꓸ ꓕꓯ ꓠꓬ ꓟꓽ ꓓ꓿ ꓠꓲꓹ ꓟ ꓵ ꓕꓯ ꓣꓱꓽ ꓙ ꓣꓳ ꓠꓲꓹ ꓖꓶ ꓙ ꓣꓳ ꓠꓲꓹ ꓖꓶ ꓚꓳ ꓒꓯꓹ ꓔꓯ ꓣꓱꓽ ꓙ ꓠꓲꓹ ꓖꓶ ꓙꓳ ꓡ ꓥ꓿ ꓖꓳ ꓡꓱ ꓠꓬꓲ ꓕꓱ ꓡꓱ ꓫꓵꓽ ꓠꓬ ꓢꓲ ꓒꓽ ꓬꓰ-ꓢꓴ ꓬꓲ ꓓꓳ ꓡꓰ ꓟ ꓑꓶꓸ ꓓꓴ ꓣꓳ ꓥ ꓟꓲ ꓕꓲ ꓟ ꓛꓳ ꓕꓲ ꓟ ꓣꓱꓽ ꓙ ꓡꓯꓽ ꓘꓳ ꓠꓹ ꓟ ꓢꓲ ꓒꓽ ꓬꓰ-ꓢꓴ ꓣꓳ ꓔꓯ ꓔꓯ ꓢꓴ ꓓꓴ ꓬꓰ ꓗꓷꓳ꓿ ꓝꓮꓲ ꓠꓬꓲ ꓢꓲ ꓒꓽ ꓬꓰ-ꓢꓴ ꓙꓲ-ꓢꓴ ꓠꓬ ꓠꓲꓹ ꓟ ꓘꓶꓻ ꓫꓵ ꓗꓷꓳ꓿ ꓕꓱ ꓡꓱ ꓕꓲ ꓫꓵꓻ ꓠ ꓥꓳ ꓐꓯ ꓠ ꓗꓹ ꓥꓳ ꓥ꓿ ꓧꓪ ꓐꓲ ꓚ ꓕꓲ ꓚꓱꓹ ꓖꓶ ꓙꓱ ꓠꓽ ꓙꓱ ꓠ ꓥꓳ ꓥ꓿ ꓖꓳ ꓡꓱ ꓟꓲ ꓧꓪ ꓐꓲ ꓚ ꓕꓲ ꓚꓱꓹ ꓥꓪ ꓗꓪ ꓛꓲ ꓗꓷ ꓕꓯ ꓠꓽ ꓟꓽ ꓓꓳ ꓥ꓿ ꓒ ꓕꓲ ꓒ ꓕꓲ ꓠꓬ ꓡ ꓓ ꓟꓽ ꓢꓲ ꓬꓲ ꓖꓶ ꓚꓵꓹ ꓙꓱ ꓕꓯ ꓟꓽ ꓠꓯ ꓕꓯ ꓬꓲ ꓖꓶ ꓞꓷꓹ ꓡ ꓥꓳ ꓡꓯ ꓥ꓿ ꓧꓪ ꓐꓲ ꓚ ꓕꓲ ꓟ ꓖꓳ ꓡꓱ ꓟꓲ ꓢꓲ ꓒꓽ ꓬꓰ-ꓢꓴ ꓬꓲ ꓠꓲꓹ ꓟ ꓫꓵˍ ꓟ ꓠꓬ ꓮ ꓡꓲ ꓐꓯ ꓠꓽ ꓖꓴ ꓟꓽ ꓙꓳˍ ꓟ ꓠꓲꓹ ꓟ ꓫꓵˍ ꓟ ꓟꓲꓽ ꓐꓬꓱꓼ ꓘꓶ ꓢꓲ ꓒꓽ ꓬꓰ-ꓢꓴ ꓬꓰ ꓗꓷꓳ꓿ ꓖꓳ ꓡꓱ ꓣꓳ ꓔꓯˍ ꓟꓲ ꓮ ꓡꓲ ꓐꓯ ꓬꓲ-ꓩꓴ-ꓢꓴ ꓕꓳ 4 ꓕꓱ 26 ꓐꓰ 27 ꓝꓲ ꓗꓪ ꓠꓴ ꓟꓽ ꓠꓲꓹ ꓟ ꓩꓴˍ ꓟꓲ ꓮ ꓡꓲ ꓐꓯ ꓟꓲꓽ ꓟꓲ ꓕꓽ ꓖꓴ ꓓꓵ ꓡꓰ ꓝꓲ ꓢ-ꓓꓰ ꓔꓯ ꓔꓬ ꓖꓴ ꓕꓽ ꓙꓲ ꓖꓶ ꓐꓯˍ ꓟ ꓕꓲ꓿ ꓮ ꓡꓲ ꓮ ꓡꓲ ꓠꓲꓹ ꓟ ꓩꓴ ꓠꓬꓲ ꓫꓸ ꓠꓯꓼ ꓡꓰ ꓩꓴ ꓠꓬꓲ ꓪꓽ ꓠꓬꓲ ꓡꓰ ꓩꓴ ꓠꓬꓲ ꓔꓯ ꓢ-ꓓꓯ ꓟ ꓠꓴ ꓔꓯ ꓞꓳ ꓕꓲ ꓡꓰꓳ꓿ ꓢ-ꓓꓯ ꓟ ꓠꓴ ꓔꓯ ꓞꓳ ꓕꓲ ꓡꓰ ꓠꓯ ꓮ ꓡꓲ ꓡꓱ ꓡꓰ ꓬꓲ ꓟꓽ ꓠ꓾ ꓮ ꓡꓲ ꓡꓱ ꓡꓰ ꓬꓲ ꓟꓽ ꓠ ꓫꓱ ꓓꓴ ꓢ-ꓓꓯ ꓠꓲ ꓞꓳ ꓕꓲ ꓡ ꓟ ꓑꓶꓸ ꓓꓴ ꓥꓳ꓿ ꓖꓳ ꓡꓱ ꓠꓬꓲ ꓬꓲꓼ ꓤ ꓠꓬꓲ ꓙ ꓐꓳ ꓣꓳ ꓖꓶ ꓕꓲ ꓧꓪꓹ ꓧꓪ ꓡ ꓞꓳ ꓐꓯ ꓟ ꓠꓬ ꓟꓷꓽ ꓠꓷꓹ ꓙꓳ ꓥ꓿ ꓕꓲ ꓧꓪꓹ ꓧꓪ ꓬꓰ ꓟ ꓗꓪ ꓐꓰ ꓕꓲ ꓧꓪꓹ ꓧꓪ ꓐꓯ ꓞꓳ ꓥꓳ ꓞꓳ ꓟ ꓖꓶ ꓙꓳ ꓠꓲꓹ ꓟ ꓡ ꓧꓳ ꓠꓽ ꓔ ꓟꓲ ꓟꓲ ꓕꓽ ꓖꓴ ꓓꓵ ꓡꓰ ꓠꓬꓲ ꓟꓲ ꓫꓬ ꓝꓲ ꓐꓱ ꓫꓬ ꓟ ꓥ꓾ ꓠꓬꓲ ꓟꓲ ꓫꓬ ꓝꓲ ꓓꓵ ꓡꓰ ꓐꓱ ꓫꓬ ꓥꓳ꓿ ꓕꓲ ꓪꓽ ꓓꓵ ꓙ ꓟ ꓢꓲ ꓬꓲ ꓢꓲ ꓠꓬꓲ ꓠ ꓝꓴꓲ ꓙꓳ ꓡꓯ꓾ ꓬꓲ ꓢꓲ ꓠꓬꓲ ꓠ ꓥꓳ ꓡꓯ꓾ ꓥ ꓔꓯ ꓡ ꓝꓲ ꓟ ꓬꓲ ꓢꓲ ꓥꓳ ꓡꓯ꓿ ꓕꓲ ꓧꓪꓹ ꓧꓪ ꓣꓳ ꓞꓳ ꓤ ꓬꓲ ꓫꓱ ꓕꓱ ꓡꓱ ꓗꓹ ꓖꓳ ꓡꓱ ꓥ ꓟꓲ ꓠꓴ ꓕꓱ ꓡꓱ ꓔ ꓧꓳ ꓠꓬ ꓣꓳ ꓮꓽ ꓘꓶꓸ ꓟꓽ ꓥꓳ ꓢꓴ ꓟ ꓠꓲ ꓥ ꓮꓽ ꓘꓶꓸ ꓞꓳ ꓪ ꓐꓯ ꓓ ꓥ ꓢꓲ ꓞꓳ ꓪ ꓟ ꓪ ꓗꓪ ꓬꓲ ꓡꓰ ꓮꓽ ꓟꓯꓹ ꓔ ꓡ ꓢꓲ ꓥꓳ꓿ ꓖꓳ ꓡꓱ ꓠꓬꓲ ꓬꓲꓼ ꓤ ꓠꓬꓲ ꓙ ꓐꓴ ꓮꓸ ꓫꓵ ꓗꓪ ꓟꓲ ꓠꓲꓹ ꓟ ꓫꓵˍ ꓟ ꓠꓬ ꓟꓽ ꓙꓳ ꓟꓽ ꓓ ꓟ ꓥꓳ꓿ ꓠꓲꓹ ꓟ ꓫꓵˍ ꓟ ꓟꓽ ꓬꓰ ꓠꓲꓹ ꓟ ꓩꓴˍ ꓟ ꓕꓲ ꓘꓶꓻ ꓡꓰ ꓐꓯ ꓠꓬ ꓮꓽ ꓧꓪꓹ ꓢ-ꓓꓯ ꓣꓳ ꓠꓯꓸꓼ ꓗꓪ ꓟꓲ ꓬꓰ ꓡ ꓢꓲ ꓪꓽ ꓜꓲ ꓢ-ꓓꓯ ꓡꓯꓼ ꓜꓲ ꓞꓱ ꓢ-ꓓꓯ ꓔꓬ ꓖꓴ ꓢ-ꓓꓯ ꓗꓪꓽ ꓫꓵˍ ꓟ ꓢ-ꓓꓯ ꓙꓲˍ ꓟ ꓒꓬꓱꓼ ꓡ ꓥ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓠꓲꓹ ꓟ ꓫꓵˍ ꓟ ꓡꓰ ꓐꓰ ꓣꓳ ꓥ ꓟꓲ ꓠꓲꓹ ꓟ ꓫꓵ ꓠ ꓗꓹ꓿ ꓝꓮꓲ ꓠꓬꓲ ꓢꓲ ꓒꓽ ꓬꓰ-ꓢꓴ ꓠꓬ ꓖ ꓖꓶˍ ꓟ ꓔꓯ ꓟꓳꓸ ꓥ ꓟꓲ ꓕꓱ ꓡꓱ ꓥ ꓐꓷˍ꓿ ꓪꓽ ꓘꓴ ꓘꓶꓽ ꓗꓪ ꓥ ꓟꓲ ꓛꓬꓼ ꓡ ꓟ ꓠꓯ ꓥꓪ ꓠꓴꓽ ꓖꓽ ꓖꓶˍ ꓟ ꓡꓰ ꓐꓰ ꓥꓪ ꓠꓴꓽ ꓛꓬꓻ ꓗꓷ ꓟ ꓔꓯ ꓖꓽ ꓖꓶ ꓡꓯ꓿ ꓥꓪ ꓟ ꓠꓬꓲ ꓪꓽ ꓘꓴ ꓘꓶꓽ ꓠꓬꓲ ꓟ ꓕꓱ ꓟ ꓡꓰ ꓐꓯˍ꓾ ꓠꓴ ꓪꓽ ꓛꓴꓽ ꓠꓴ ꓪꓽ ꓟꓽ ꓖꓽ ꓖꓶˍ ꓠꓬ ꓮ ꓡꓲ ꓐꓯˍ꓾ ꓪꓴ-ꓢ ꓖꓶ ꓟꓽ ꓖꓽ ꓖꓶ ꓐꓯ ꓠꓲꓹ ꓫꓵˍ ꓟ ꓠꓬꓲ ꓪꓴ-ꓢ ꓟꓽ ꓠ ꓠꓹ ꓐꓯ ꓟ ꓪꓴꓸ ꓙꓳ ꓥꓳ ꓡꓯ꓿ ꓠꓴ ꓪꓽ ꓖꓽ ꓖꓶ ꓥꓪ ꓖꓶ ꓟꓲꓽ ꓬꓰ ꓥ ꓐꓯˍ꓿ ꓢꓲ ꓒꓽ ꓬꓰ-ꓢꓴ ꓠꓬ ꓟꓸ ꓖꓶ ꓟꓸ ꓪꓽ ꓘꓴ ꓚꓱꓹ ꓗꓪ ꓶ ꓬꓲ ꓬꓲ ꓟꓶꓽ ꓗꓪ ꓬꓲ ꓮ ꓡꓲ ꓐꓯ ꓢꓲ ꓒꓽ ꓬꓰ-ꓢꓴ ꓠꓬ ꓬꓲ ꓪꓴꓸ ꓔꓴˍ ꓕꓲ ꓠꓬꓲ ꓡꓳꓹ ꓬꓲ ꓗꓪ ꓛꓲ ꓥ ꓟꓲ ꓖꓽ ꓖꓶˍ ꓟ ꓗꓪ ꓐꓰ ꓡꓳꓹ ꓬꓰ ꓐꓷ ꓙꓳ ꓒꓯꓹ ꓐꓴ ꓡꓳꓹ ꓠꓬꓲ ꓡꓯ꓿ ꓡꓴꓽ ꓘꓹ ꓕꓳ ꓶ ꓗꓪ ꓡꓳꓹ ꓠꓬꓲ ꓡꓯ꓿ ꓡꓴꓽ ꓘꓹ ꓕꓳ ꓶ 23 ꓕꓱ 34 ꓝꓲ ꓗꓸ ꓠꓯꓸ ꓢꓲ ꓗꓪ ꓖꓳ ꓕꓯ ꓬꓰ-ꓢꓴ ꓡꓰ ꓐꓹ ꓐꓽꓳ꓾ ꓬꓲ ꓪꓽ ꓮꓸ ꓫꓵ ꓬꓰ ꓔꓬ ꓟ ꓬꓲ ꓪꓽ ꓟꓽ ꓢꓷ꓿ ꓬꓲ ꓪꓽ ꓝꓴꓲ ꓖꓽ ꓖꓶ ꓐꓯˍ ꓡꓳ꓿ ꓬꓲ ꓪꓽ ꓠꓬ ꓬꓲ ꓐꓴ ꓞꓶꓽ ꓐꓱ ꓡꓯꓽ ꓘꓳ ꓠꓹ ꓟ ꓢ ꓫꓱ ꓫꓱˍ ꓡꓳ꓿ ꓕꓱ ꓟ ꓠꓽ ꓮ ꓟꓬ ꓟꓽ ꓞꓲ ꓢꓲ ꓒꓽ ꓬꓰ-ꓢꓴ ꓫꓸ ꓙꓵ ꓟꓶꓽ ꓙꓵ ꓔꓬ ꓟ ꓕꓲ ꓙꓵꓹ ꓗꓪ ꓥꓳ꓿ ꓞꓳ ꓤ ꓠꓽ ꓫꓸ ꓙꓵ ꓟꓶꓽ ꓙꓵ ꓔꓬ ꓕꓽ ꓠꓽ ꓙꓵꓻ ꓫꓵꓽ ꓘꓶꓽ ꓠꓽ ꓘꓶꓸ ꓟꓽ ꓓꓳ ꓡ ꓟ ꓥ ꓗꓸ ꓧꓪ ꓗꓸ ꓓꓶꓽ ꓪꓴꓸ ꓡꓰ ꓔꓳꓸ ꓫꓵꓽ ꓟ ꓞꓳ ꓤ ꓬꓲ ꓫꓱꓽ ꓕꓲ ꓟ ꓗꓷ ꓡꓯ ꓟꓲ ꓢꓲ ꓒꓽ ꓬꓰ-ꓢꓴ ꓠꓬ ꓪꓽ ꓘꓴ ꓘꓶꓽ ꓖꓶ ꓖꓽ ꓖꓶ ꓠꓹ ꓟ ꓟꓸ ꓪꓴ-ꓢ ꓔꓯ ꓙꓻ ꓡꓯꓽ ꓘꓳ ꓚꓬꓴ ꓖꓶ ꓟꓸ ꓬꓲ ꓟꓶ ꓗꓪ ꓢꓲ ꓒꓽ ꓬꓰ-ꓢꓴ ꓠꓬ ꓬꓲ ꓔꓯ ꓕꓯꓼ ꓔꓶꓸ ꓢꓴ ꓐꓱ ꓶ ꓮ ꓡꓲ ꓐꓯˍ ꓖꓽ ꓖꓶ ꓠꓹ ꓟ ꓬꓲ ꓟꓶ ꓢꓰꓼ ꓖꓶˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓡꓰ ꓥ ꓠꓽ ꓕꓱ ꓡꓱ ꓔ ꓧꓪꓽ ꓬꓲ ꓔꓯ ꓖꓽ ꓖꓶ ꓟꓽ ꓓ ꓐꓯ ꓓꓴ ꓟꓽ ꓙꓳˍ ꓐꓱ ꓠꓬ ꓕꓲ ꓔ ꓧꓪꓽ ꓠꓲ ꓖꓳ ꓡꓱ ꓔ ꓧꓪꓽ ꓠꓲ ꓥ ꓬꓲ ꓔꓯ ꓖꓽ ꓖꓶ ꓟꓽ ꓓ ꓐꓯ ꓓꓴ ꓟꓽ ꓙꓳ꓿ ꓢꓲ ꓒꓽ ꓬꓰ-ꓢꓴ ꓠꓬ ꓮ ꓟꓬ ꓟꓽ ꓞꓲ ꓠꓵ ꓠꓲꓹ ꓗꓪ ꓐꓰ ꓣꓳ ꓔꓯ ꓖꓽ ꓖꓶ ꓗꓷ ꓡꓳ꓿ ꓖꓳ ꓟ ꓑꓶꓸ ꓓꓴ ꓢꓲ ꓒꓽ ꓬꓰ-ꓢꓴ ꓔꓯ ꓛꓲ ꓓꓴ ꓗꓪ ꓚꓬꓴˍ ꓟ ꓠꓬꓲ ꓢꓲ ꓒꓽ ꓬꓰ-ꓢꓴ ꓬꓲ ꓒꓬꓱꓽ ꓫꓱꓸ ꓡꓰ ꓠ ꓗꓹ ꓟ ꓠꓬꓲ ꓕꓱ ꓟ ꓑꓶꓸ ꓓꓴ ꓥꓳ꓿ ꓗꓴꓷ ꓠꓬꓲ ꓠꓵˍ ꓟ ꓬꓲꓼ ꓤ ꓠꓬꓲ ꓤ ꓐꓴ ꓠꓬꓲꓸ ꓟꓲ ꓣꓳ ꓠꓬ ꓡꓯꓼ ꓫꓵ ꓟꓲꓸ ꓓꓯꓽ ꓢꓲ ꓗꓪ ꓑꓵꓺ ꓙꓰ ꓠ ꓗꓹ ꓥ꓿ ꓡꓯꓼ ꓫꓵ ꓢꓲ ꓒꓽ ꓬꓰ-ꓢꓴ ꓬꓲ ꓫꓱꓹ ꓡꓯꓼ ꓫꓵ ꓡꓯꓼ ꓫꓵ ꓣꓳ ꓶ ꓑꓶꓸ ꓙꓰ ꓞꓲ ꓡꓯ꓿ ꓠꓬꓲꓸ ꓟꓲ ꓠꓽ ꓟꓽ ꓑꓶꓸ ꓖꓴˍ ꓢꓲ ꓖꓳ ꓡꓱ ꓥ ꓟꓲ ꓮ ꓟꓶ ꓠꓽ ꓶꓻ ꓶꓻ ꓟꓳꓻˍ ꓢꓰꓽ ꓡꓳ꓿ ꓢ ꓖꓪ ꓡꓰ ꓥ ꓢ ꓖꓪ ꓠꓬ ꓫꓬꓽ ꓫꓬꓽ ꓟꓳꓻ ꓡ ꓥꓳ ꓐꓯˍ ꓟ ꓥ꓿ ꓖꓳ ꓡꓱ ꓠꓬꓲ ꓠꓬꓲꓸ ꓟꓲ ꓣꓳ ꓢꓲ ꓒꓽ ꓬꓰ-ꓢꓴ ꓛꓲ ꓓꓴ ꓚˍ ꓟ ꓕꓱ ꓟ ꓠꓬꓲ ꓢ ꓖꓪ ꓗꓪ ꓢꓲ ꓒꓽ ꓒꓬꓱꓽ ꓔꓯ ꓫꓬꓽ ꓫꓬꓽ ꓟꓳꓻˍ ꓡꓰ ꓓꓴ ꓥ ꓐꓷˍ ꓥ꓿ ꓖꓳ ꓟ ꓑꓶꓸ ꓓꓴ ꓠꓬꓲꓸ ꓟꓲ ꓣꓳ ꓢꓳ ꓗꓷˍ ꓟ ꓠꓬ ꓫꓵꓽ ꓥ꓿ ꓠꓴ ꓠꓬ ꓟꓽ ꓒꓬꓱꓽ ꓫꓱ ꓥ ꓐꓯ ꓕꓯ ꓣꓳ ꓠꓬ ꓢꓲ ꓒꓽ ꓬꓰ-ꓢꓴ ꓬꓲ ꓒꓬꓱꓽ ꓫꓱ ꓡꓰ ꓝꓲ ꓡꓯ꓿ ꓢꓲ ꓒꓽ ꓬꓰ-ꓢꓴ ꓬꓲ ꓬꓰˍ ꓟ ꓟꓲꓽ ꓫꓱ ꓡꓰ ꓝꓲ ꓡꓯ꓿ ꓢꓲ ꓒꓽ ꓬꓰ-ꓢꓴ ꓬꓲ ꓦ ꓗꓪ ꓟ ꓟꓲꓽ ꓔꓯ ꓟꓳꓸ ꓣꓳ ꓫꓱ ꓡꓰ ꓝꓲ ꓡꓯ꓿ ꓖꓳ ꓡꓱ ꓬꓰˍ ꓠꓬ ꓢꓲ ꓒꓽ ꓬꓰ-ꓢꓴ ꓬꓲ ꓤ ꓠꓱ ꓬꓰˍ ꓟ ꓠꓬ ꓣꓳ ꓢꓷꓸˍ ꓟ ꓡꓰ ꓟꓽ ꓞꓲ ꓚꓳ ꓡꓳ ꓡꓳ ꓢꓴ ꓥ ꓟꓲ ꓔꓯ ꓢꓳ ꓓꓴ ꓒꓬꓱꓼ ꓡ ꓡꓳ ꓐꓯˍ ꓟ ꓟꓸ ꓟꓲ ꓗꓪ ꓐꓰ ꓕꓲ ꓗꓹ ꓕꓲ ꓘꓶꓽ ꓢꓯꓼ ꓖꓶˍ ꓟ ꓕꓲ ꓗꓪ ꓛꓲ ꓥꓳ꓿ ꓑ ꓙꓽ ꓢꓴ ꓔꓯ ꓪꓴ-ꓢ ꓣꓱꓽ ꓛꓰˍ ꓐꓰ ꓢꓲ ꓡꓲ ꓟ ꓟꓶ ꓝꓲ ꓪꓽ ꓘꓴˍ ꓥꓳ꓿ ꓐꓹ ꓐ ꓪꓴ-ꓢ ꓠꓬꓲꓸ ꓟꓲ ꓮꓽ ꓘꓶꓸ ꓫꓸ ꓟꓳ꓿ ꓠꓴ ꓐꓯ ꓘꓶ ꓕꓲ ꓗꓹ ꓕꓲ ꓘꓶꓽ ꓢꓳ ꓟꓶˍ ꓟ ꓥꓪ ꓠꓴꓽ ꓦ ꓗꓪ ꓡꓯꓼ ꓫꓵ ꓢꓷꓸ ꓡ ꓝꓲ ꓥꓪ ꓠꓴꓽ ꓠꓬ ꓢꓲ ꓒꓽ ꓬꓰ-ꓢꓴ ꓔꓯ ꓟꓽ ꓟꓳꓻ ꓔ ꓑꓳꓸ꓾ ꓢꓲ ꓒꓽ ꓬꓰ-ꓢꓴ ꓫꓸ ꓕꓱ ꓗꓷˍ ꓟ꓾ ꓢꓲ ꓒꓽ ꓬꓰ-ꓢꓴ ꓬꓰ ꓗꓷˍ ꓟ꓾ ꓢꓲ ꓒꓽ ꓬꓰ-ꓢꓴ ꓛꓳ ꓜꓴꓽ ꓗꓷˍ ꓟ꓾ ꓢꓲ ꓒꓽ ꓬꓰ-ꓢꓴ ꓬꓲ ꓫꓱꓽ ꓔꓯ ꓡꓯꓼ ꓫꓵ ꓡꓯꓼ ꓫꓵ ꓖꓼ ꓖꓼ ꓛꓳ ꓙꓰ ꓢꓲ ꓠꓬꓲꓸ ꓟꓲ ꓫꓬꓽ ꓫꓬꓹ ꓟꓽ ꓟꓳꓻˍ ꓟꓲ ꓢ ꓖꓪ ꓐꓲ ꓜꓲꓼ ꓡꓰˍ ꓕꓲ ꓠꓬꓲ ꓗꓪ ꓠꓬꓲ ꓮ ꓡꓲ ꓥ ꓟꓲ ꓐꓲ ꓜꓲꓼˍ ꓟ ꓣꓱꓽ ꓛꓰ ꓘꓳ ꓣꓴ ꓟꓶ ꓡꓰ ꓓꓴ ꓥꓳ꓿ ꓖꓳ ꓡꓱ ꓠꓬꓲ ꓥꓪ ꓠꓴꓽ ꓮ ꓡꓲ ꓕꓲ ꓪꓴ ꓥ ꓟꓲ ꓡꓯꓼ ꓫꓵ ꓢꓲ ꓒꓽ ꓫꓱꓽ ꓔꓯ ꓑꓶꓸ ꓡꓰ ꓟꓽ ꓓ ꓟ ꓗꓽ ꓔ ꓓꓴ ꓕꓲ ꓑꓶꓸ ꓕꓲ ꓑꓶꓸ ꓙꓳˍ ꓠꓬꓲ ꓥꓪ ꓠꓴꓽ ꓔꓯ ꓗꓪ ꓡꓯꓼ ꓫꓵ ꓫꓬꓹ ꓔꓱꓹ ꓢꓲ ꓡꓯꓼ ꓫꓵ ꓠꓲꓹ ꓟ ꓡꓶꓸ ꓢꓲ ꓪꓴ-ꓢ ꓐꓱ ꓶ ꓡꓳꓹ ꓬꓰ ꓗꓪ ꓫꓵ ꓫꓱ ꓙꓰ ꓐ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿